ꓙꓲ-ꓢꓴ ꓧꓪ ꓧꓪ꓿ ꓠꓬꓲ ꓟꓲ ꓕꓱ ꓕꓲ ꓙꓵꓹ ꓗꓪ ꓝꓮꓲ ꓡꓯꓼ ꓫꓵ ꓝꓸ ꓙꓰ ꓢꓲ ꓥꓳꓽ ꓙꓱ ꓕꓳ ꓶ ꓔꓯ ꓢꓳ ꓝꓸ ꓓꓴ ꓬꓲ ꓙꓰ ꓛꓲ ꓡ ꓡꓳ꓿ ꓗꓳ ꓡ ꓡ ꓟ ꓗꓪ ꓥꓳꓽ ꓙꓱ ꓕꓳ ꓶ 6 ꓕꓱ 1 ꓝꓲꓸ ꓗꓪ ꓐꓰ 15 ꓝꓲꓸ ꓗꓪ ꓣꓳꓽ ꓢꓳ ꓗꓷꓳ꓿ ꓕꓱ ꓟ ꓠꓯꓸꓼ ꓗꓪ ꓮꓽ ꓟꓬꓹ ꓩꓴꓸ ꓙꓳˍ ꓟ ꓑꓶꓸ ꓓꓴ ꓠꓬꓲꓸ ꓟꓲ ꓠꓬ 16 ꓝꓲꓸ ꓗꓪ ꓐꓰ 19 ꓝꓲꓸ ꓗꓪ ꓥꓳꓽ ꓙꓱ ꓕꓳ ꓶ 6 ꓕꓱ 16 ꓗꓪ ꓐꓰ 19 ꓝꓲꓸ ꓗꓪ ꓙꓳˍ ꓟ ꓟꓸ ꓟꓲ ꓔꓯ ꓟꓳꓸ ꓣꓳꓽ ꓢꓳ ꓓꓴ ꓥ ꓡꓳ꓿ ꓣꓳꓽ ꓕꓲ ꓡꓰꓹꓼ ꓐꓰ ꓵ ꓓꓴ ꓬꓰ ꓡꓯ꓿ ꓥ ꓕꓳ ꓶ ꓙꓳˍ ꓢꓴ ꓣꓳꓽ ꓕꓲ ꓡꓰꓹꓼ ꓐꓰ ꓵ ꓓꓴ ꓬꓰ ꓡꓯ꓿ ꓝꓴꓲ ꓬꓲ ꓫꓵꓽ ꓬꓲ ꓙꓵꓽ ꓔꓯ ꓟꓳꓸ ꓙꓳ ꓗꓽ ꓘꓶꓽ꓿ ꓬꓰ-ꓧꓳꓽ-ꓧꓪꓽ ꓠꓲꓹ ꓜꓳˍ ꓟ ꓛꓳꓽ ꓫꓵꓽ ꓙꓳˍ ꓡꓳ꓿ ꓬꓲ ꓠꓲꓹ ꓒꓳꓹˍ ꓟ ꓫꓵꓽ ꓫꓵꓽ ꓙꓳˍ ꓡꓳ꓿ ꓟꓳꓻ ꓟꓽ ꓟꓵˍ ꓟ ꓟꓬ ꓢꓶꓽ ꓗꓶꓸˍ ꓟ ꓡ ꓛꓱ ꓛꓬꓻ ꓖꓴ ꓟꓽ ꓙꓳ ꓢꓴ ꓫꓵꓽ ꓔꓯ ꓗꓳꓸ ꓡꓰ ꓝꓲˍ ꓟ ꓡꓯꓼ ꓒꓯꓹ ꓥꓶˍ ꓟ ꓚꓴꓽ ꓬꓲꓹ ꓓꓶꓽˍ ꓟ ꓠꓲꓹ ꓟ ꓥꓶˍ ꓟ ꓬꓰ ꓠꓹ ꓟ ꓔꓷꓹ ꓞꓹ ꓟ ꓛꓲ ꓒꓯꓹ ꓗꓶꓸ ꓘꓶꓽ ꓫꓸ ꓕꓱ ꓢꓲ ꓟꓽ ꓔꓱꓹˍ ꓟ ꓢꓷꓸ ꓙ ꓟꓳ ꓙ ꓢꓴˍ ꓐꓰ ꓬꓲꓼ ꓤ ꓠꓬꓲ ꓤ ꓗꓳ ꓡꓳ ꓗꓪ ꓢꓯꓼ ꓡꓯꓽ ꓘꓳˍ ꓟ ꓓꓳ ꓡ ꓝꓲ ꓢꓴ ꓐꓴ ꓥ ꓡꓳ꓿ ꓠꓬꓲꓸ ꓟꓲ ꓥꓳꓽ ꓙꓱ ꓕꓳ ꓶ 6 ꓕꓱ 16 ꓝꓲꓸ ꓗꓪ ꓐꓰ 19 ꓝꓲꓸ ꓗꓪ ꓙꓳˍ ꓟ ꓟꓸ ꓟꓲ ꓔꓯ ꓟꓳꓸ ꓢꓳ ꓙ ꓡꓯꓽ ꓘꓳ ꓠꓲꓹ ꓫꓵˍ꓿ ꓥꓳꓽ ꓙꓱ ꓕꓱ ꓟ ꓥꓪ ꓢꓳꓸ ꓕꓲ ꓡ ꓕꓯ ꓓꓵꓽ ꓙꓽ ꓪ꓿ ꓣꓳ ꓮꓽ ꓘꓶꓸ ꓢꓳ ꓠ ꓔ ꓙꓽ ꓗꓴꓸ ꓠꓲꓹ ꓙꓳ ꓢꓴ ꓕꓲ ꓣꓳ ꓠꓲ ꓐꓳ ꓔ ꓟ ꓑꓶꓸ ꓓꓴ ꓣꓳ ꓟꓽ ꓢꓳ ꓣꓳ ꓞꓳ ꓥ꓿ ꓕꓱ ꓟ ꓟꓸ ꓑꓱ ꓟꓸ ꓚꓱꓹ ꓕꓲ ꓫꓬꓼ ꓡꓰ ꓕꓲ ꓠꓽ ꓖꓴ ꓐꓯ ꓟꓽ ꓓ꓿ ꓪ ꓔꓯ ꓠꓲ ꓬꓰ-ꓧꓳꓽ-ꓧꓪꓽ ꓔꓯ ꓙꓳ ꓒꓵꓽ ꓟ ꓠꓬ ꓫꓵꓽ ꓐꓯ ꓢꓷꓸ ꓠꓲꓹ ꓪꓴꓸ ꓔꓴˍ ꓟ ꓥ ꓡꓳ ꓕꓱ ꓡꓱ ꓐꓯ꓿ ꓖꓳ ꓡꓱ ꓕꓲ ꓗꓪ ꓙꓽ ꓗꓴꓸ ꓠꓲꓹ ꓐꓯ ꓘꓶ ꓮꓽ ꓟꓬꓸ ꓟꓽ ꓞꓲ ꓙꓳ ꓟ ꓑꓶꓸ ꓓꓴ ꓣꓱꓽ ꓖꓶ ꓱꓽ ꓡꓲ ꓱꓽ ꓪ ꓢꓳꓹ ꓢꓳ ꓪ ꓓꓽ ꓪ ꓜꓲ ꓣꓳ ꓐꓱ ꓶ ꓶꓼ ꓤ ꓫꓱꓸ ꓤ ꓥ ꓥ꓿ ꓗꓷ ꓟ ꓑꓶꓸ ꓓꓴ ꓥꓳꓽ ꓙꓱ ꓕꓳ ꓶ ꓔꓯ ꓡꓯꓼ ꓫꓵ ꓢꓳꓸ ꓟ ꓗꓪ ꓡꓯꓼ ꓫꓵ ꓢꓯꓼ ꓕꓵꓼ ꓙꓰ ꓡꓯ ꓐꓰ ꓕꓱ ꓡꓱ ꓐꓯ ꓠꓲꓹ ꓫꓵˍ ꓡꓳ ꓥ꓿ ꓟꓸ ꓟꓲ ꓕꓱ ꓟ ꓠꓯꓸꓼ ꓗꓪ ꓣꓳ ꓙꓻ ꓡꓯꓽ ꓘꓳ ꓠꓲꓹ ꓫꓵˍ ꓟ ꓬꓲ ꓕꓲ ꓟꓳꓼ ꓠꓬ ꓮ ꓡꓲꓳ ꓫꓵꓽ ꓡ ꓞꓳ ꓔꓯ ꓬꓰ-ꓧꓳꓽ-ꓧꓪꓽ ꓠꓲꓹ ꓜꓳˍ ꓟ ꓐꓯ ꓢꓲ ꓙꓻ ꓡꓯꓽ ꓘꓳ ꓠꓲꓹ ꓫꓵˍ ꓡꓳ ꓥ꓿ ꓟꓸ ꓟꓲ ꓘꓳꓽ ꓗꓪ ꓐꓯ ꓕꓯ ꓠꓬ ꓬꓰ-ꓧꓳꓽ-ꓧꓪꓽ ꓠꓲꓹ ꓜꓳˍ ꓟ ꓛꓳꓽ ꓫꓵꓽ ꓙꓳˍ ꓡꓳ꓿ ꓬꓲ ꓠꓲꓹ ꓒꓳꓹˍ ꓟ ꓫꓵꓽ ꓫꓵꓽ ꓙꓳˍ ꓡꓳ ꓐꓯˍ꓿ ꓔꓱ ꓗꓪ ꓐꓯ ꓛꓳꓽ ꓫꓵꓽ ꓔꓱ ꓗꓪ ꓐꓯ ꓫꓵꓽ ꓫꓵꓽ ꓮꓽ ꓙꓵ ꓟ ꓠꓬꓲ ꓗꓷ ꓡꓰ ꓪ꓿ 13 ꓫꓵꓽ ꓮꓽ ꓙꓵ ꓡꓱ ꓕꓲ ꓫꓵꓽ ꓡꓰ ꓙꓲꓻ ꓫꓬ ꓟꓽ ꓥ ꓐꓷˍ ꓟ ꓕꓲ ꓕꓲ ꓗꓪ ꓪꓴ-ꓢ ꓠꓲꓹ ꓜꓳˍ ꓟ ꓛꓳꓽ ꓫꓵꓽ ꓬꓲ ꓠꓲꓹ ꓒꓳꓹ ꓟ ꓫꓵꓽ ꓫꓵꓽ 13 ꓫꓵꓽ ꓡꓱꓸꓼ ꓠꓬ ꓟꓽ ꓙꓲꓻ ꓫꓬ ꓕꓲ ꓥ ꓐꓷˍ꓿ ꓮ ꓡꓲ ꓕꓲ ꓫꓵꓽ ꓡꓰ ꓙꓲꓻ ꓫꓬ ꓟꓽ ꓥ ꓐꓷ ꓥ꓿ ꓖꓳ ꓡꓱ ꓠꓬꓲ ꓛꓳ ꓫꓵꓽ ꓐꓰ ꓫꓵꓽ ꓫꓵꓽ ꓕꓱ ꓟ ꓮꓽ ꓙꓵ ꓡꓱꓸꓼ ꓪꓴ-ꓢ ꓟꓽ ꓠꓲꓹ ꓒꓴˍ ꓕꓯ ꓣꓳ ꓥ ꓟꓲ ꓕꓱ ꓟ ꓔꓯ ꓣꓳ ꓠꓲꓹ ꓜꓳ ꓗꓴꓸ ꓠꓹ ꓟ ꓕꓱ ꓡꓱ ꓫꓵꓽ ꓟꓽ ꓬꓰ ꓠꓹ ꓟ ꓣꓳ ꓐꓱ ꓥ ꓟꓲ ꓟꓸ ꓓꓴ ꓣꓳ ꓔꓯ ꓟꓸ ꓧꓪꓸ ꓛꓲ ꓡ ꓓꓴˍ ꓟꓲ ꓙꓳˍ ꓡꓳ ꓥ꓿ ꓬꓲ ꓪꓴꓸ ꓕꓲ ꓘꓶꓽ ꓗꓪ ꓐꓯ ꓕꓯ ꓠꓬ ꓮ ꓡꓲ ꓫꓵꓽ ꓥ ꓐꓯ ꓕꓯ ꓠꓬ ꓟꓳꓻ ꓟꓽ ꓟꓵˍ ꓟ ꓟꓬ ꓢꓶꓽ꓾ ꓟꓳꓻ ꓟꓽ ꓟꓵˍ ꓟ ꓟꓬ ꓢꓶꓽ ꓐꓯ ꓕꓯ ꓠꓬ ꓟꓬ ꓢꓶꓽ ꓕꓱ ꓟ ꓠꓬ ꓣꓳ ꓠꓬ ꓚꓴꓽ ꓒꓯꓹ ꓔꓯ ꓔꓱꓹ ꓠꓬꓲˍ ꓣꓳ ꓟꓲꓸ ꓙꓬ ꓟ ꓔꓯ ꓟꓳꓻˍ ꓟ ꓥ꓿ ꓣꓳ ꓟꓲꓸ ꓙꓬ ꓟ ꓔꓯ ꓟꓳꓻˍ꓿ ꓖꓳ ꓡꓱ ꓠꓬꓲ ꓟꓬ ꓢꓶꓽ ꓕꓱ ꓟ ꓠꓬ ꓮꓽ ꓢꓳ ꓐꓯˍ ꓡꓰ ꓕꓲ ꓧꓪꓹ ꓪ ꓠꓬ ꓢꓴ ꓔꓯ ꓟꓽ ꓒꓵꓽˍ ꓟ ꓣꓳ ꓟꓬ ꓢꓶꓽ ꓗꓪ ꓐꓰ ꓔꓱꓹ ꓠꓬꓲ ꓢꓲ ꓟꓷꓽ ꓠꓷꓹ ꓗꓪ ꓐꓰ ꓕꓱ ꓡ ꓢꓴ ꓕꓲ ꓫꓵꓽ ꓠꓬ ꓕꓱ ꓡꓱ ꓗꓹ ꓐꓷ꓿ ꓕꓲ ꓧꓪꓹ ꓙꓳ ꓕꓯ ꓥ ꓥ ꓟꓲ ꓙꓳ ꓟꓳꓻ ꓓꓳ ꓪꓴꓽ ꓔꓶꓸ ꓕꓲ ꓖ ꓗꓪ ꓕꓲ ꓚꓳ ꓗꓷ ꓕꓯ ꓥꓪ ꓗꓷ ꓐꓯ ꓞꓲ ꓟ ꓐꓲ ꓡꓲ ꓡꓲ ꓗꓷ ꓕꓯ ꓬꓲ ꓙꓲ ꓬꓲ ꓙꓲ ꓐꓯ ꓡ꓿ ꓮ ꓕꓯ ꓟ ꓫꓵꓽ ꓥꓪ ꓟꓲ ꓐꓯ ꓠꓲ ꓓꓵꓽ ꓙ ꓠꓬ ꓮ ꓐꓶ ꓐꓲ ꓡꓱꓼ ꓡꓱ ꓗꓹ ꓟ ꓔꓯ ꓞꓳ ꓟ ꓜꓲꓽ ꓜꓯꓼ ꓐꓷ ꓓꓵꓽ ꓙ꓿ ꓮ ꓟ ꓫꓱ ꓫꓱ ꓜꓽ ꓟꓶ ꓜꓽ ꓕꓲ ꓣꓳ ꓖꓶ ꓟꓳꓻ ꓓꓳ ꓕꓲ ꓟ ꓪꓴꓻ ꓐꓷ꓿ ꓪꓴꓸ ꓔꓯ ꓬꓲ ꓠꓯꓼ ꓓꓴ ꓗꓪ ꓒꓴ ꓕꓲ ꓒꓵꓽ ꓟꓯꓼ ꓙꓳ꓿ ꓪꓴꓸ ꓡꓯꓼ ꓟꓲ ꓐꓱ ꓞꓶꓽ ꓟ ꓐꓲ ꓡꓲ ꓡꓲ ꓐꓷ ꓖꓪꓽ ꓙꓳ ꓠꓲ ꓖꓲ ꓓ ꓟ ꓣꓳ ꓠꓴ ꓫꓵꓽ ꓧꓪ ꓡ ꓐꓯ ꓥ ꓟꓳꓻ ꓓꓳ ꓔꓱꓹ ꓠꓬꓲ ꓡ ꓡꓯ ꓐꓯ꓿ ꓳ ꓕꓽ ꓬꓲ ꓕꓽ ꓬꓲ ꓠꓴ ꓕꓱ ꓟ ꓔꓱꓹ ꓠꓬꓲ ꓟ ꓮ ꓡꓲ ꓐꓯ ꓠꓴ ꓪꓴꓻ ꓟꓽ ꓘꓴ ꓠꓴ ꓟꓽ ꓪꓴꓻ ꓟꓽ ꓘꓴ ꓠꓴ ꓕꓽ ꓔꓱꓹ ꓠꓬꓲ ꓙꓬ ꓙꓬ ꓐꓯ ꓩꓴ ꓫꓵꓽ꓿ ꓮ ꓡꓯ ꓞꓳ ꓟ ꓟ ꓠꓲ ꓒꓴ ꓟ ꓕꓲ ꓩꓴ ꓓꓽ ꓟ ꓕꓱ ꓡꓱ ꓟꓶ ꓓ ꓮ ꓡꓯ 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 ꓗꓷ ꓡꓰ꓿ ꓞꓳ ꓤ ꓠꓬ ꓟꓬ ꓢꓶꓽ ꓗꓪ ꓐꓰ ꓕꓱ ꓟ ꓠꓽ ꓮ ꓡꓲ ꓐꓯ ꓙꓳ ꓢꓴ ꓥ ꓕꓱ ꓟ ꓠꓬ ꓟꓽ ꓙꓳ ꓢꓴ ꓥ ꓐꓯ ꓕꓲ ꓞꓳ ꓮꓽ ꓕꓱ ꓡꓱ ꓐꓱ ꓗꓴꓸ ꓐꓯ ꓡꓯ꓿ ꓤ ꓡꓯꓸ ꓟꓶ ꓡꓯꓸ ꓐꓴ ꓥ ꓠꓬꓲ ꓦꓲ ꓧꓪꓸ ꓠꓲꓹ ꓫꓵ ꓢꓴ ꓞꓳ ꓑ ꓤ ꓤ ꓟꓶ ꓤ ꓕꓱ ꓡꓱ ꓔꓱꓹ ꓠꓬꓲˍ ꓙꓳ꓿ ꓞꓳ ꓑ ꓤ ꓠꓲ ꓤ ꓟꓶ ꓤ ꓔꓯ ꓬꓲ ꓒꓬꓱꓽ ꓟꓲ ꓔꓯ ꓧꓶꓸ ꓕꓯ ꓔꓱꓹ ꓠꓬꓲˍ ꓙꓳ꓿ ꓮ ꓡꓯ ꓚꓳ ꓐꓳ ꓚꓳ ꓐꓳ ꓕꓯ ꓠꓲ ꓬꓲ ꓛꓲ ꓒꓯꓹ ꓤ ꓔꓯ ꓔꓱꓹ ꓠꓬꓲˍ ꓙꓳ꓿ ꓞꓳ ꓑ ꓤ ꓔꓱꓹ ꓠꓬꓲˍ ꓟ ꓮ ꓡꓯ ꓤ ꓟꓶ ꓤ ꓠꓬ ꓮꓸ ꓫꓵ ꓔꓱꓹ ꓠꓬꓲˍ ꓐꓰ ꓕꓲ ꓠꓬ ꓬꓲ ꓒꓬꓱꓽ ꓟꓲ ꓔꓯ ꓔꓱꓹ ꓠꓬꓲˍ ꓐꓷ꓿ ꓠꓬꓲ ꓠꓬ ꓬꓲ ꓐꓴ ꓞꓶꓽ ꓔꓯ ꓔꓱꓹ ꓠꓬꓲ꓾ ꓬꓲ ꓐꓯ ꓞꓶꓽ ꓔꓯ ꓔꓱꓹ ꓠꓬꓲ꓾ ꓬꓲ ꓟꓶ ꓛꓲ ꓔꓱꓹ ꓠꓬꓲ꓾ ꓬꓲ ꓛꓲ ꓠꓬꓲ ꓔꓱꓹ ꓮ ꓠꓯ ꓕꓲ ꓟ ꓬꓲ ꓖ ꓙꓳ ꓙꓳ ꓡꓳ ꓑ ꓒ ꓡꓰ ꓔ ꓟ ꓐꓯ ꓓ ꓣꓳ ꓫꓵꓸ ꓛꓳꓽ ꓒꓯꓹ ꓬꓰ ꓧꓳ ꓡꓯ ꓩꓯꓸ ꓢꓲ ꓑꓳ ꓟ ꓖꓶ ꓡꓯ ꓕꓱ ꓙꓰˍ ꓐꓷ ꓕꓰ ꓞꓳ ꓕꓲ ꓫꓵꓽ ꓟ ꓬꓰ ꓬꓲ ꓫꓬ ꓟ ꓕꓲ ꓞꓳ ꓤ ꓬꓲ ꓫꓱ ꓕꓱ ꓡꓱ ꓗꓹ ꓥ꓿ ꓖꓳ ꓡꓱ ꓠꓬꓲ ꓟꓬ ꓢꓶꓽ ꓗꓪ ꓐꓰ ꓔꓱꓹ ꓠꓬꓲ ꓢꓲ ꓠꓲ ꓕꓱ ꓟ ꓠꓲ ꓙꓳ ꓠ ꓔ ꓐꓷ ꓟꓽ ꓙꓳ ꓠ ꓔ ꓐꓷ ꓟ ꓟꓬ ꓢꓶꓽ ꓗꓪ ꓐꓰ ꓟꓷꓽ ꓠꓷꓹ ꓗꓪ ꓐꓰ ꓕꓱ ꓡꓱ ꓫꓸ ꓕꓱ ꓓꓳ ꓡ ꓐꓷ꓿ ꓕꓲ ꓧꓪꓹ ꓙꓳ ꓔꓯ ꓮ ꓡꓲ ꓐꓯ ꓕꓲ ꓢ-ꓟꓴ-ꓬꓲ ꓕꓳ 25 ꓕꓱ ꓗꓪ ꓠꓽ ꓑ ꓡꓶ ꓐꓯˍ ꓟ ꓕꓲ ꓪꓽ ꓙꓳˍ꓿ ꓓ-ꓪꓵ ꓔꓯ ꓟꓽ ꓒꓵꓽ꓾ ꓓ-ꓪꓵ ꓔꓯ ꓟꓸ ꓫꓵꓽ ꓥ꓾ ꓥ ꓔꓯ ꓪꓽ ꓘꓳ ꓔꓯ ꓕꓲ ꓫꓵꓽ ꓟꓽ ꓙꓳ ꓔꓯ ꓟꓸ ꓫꓵꓽ ꓥ ꓐꓯ ꓓꓴ ꓟ ꓪꓽ ꓙ ꓪ ꓓ-ꓪꓵ ꓔꓯ ꓦꓶꓻ ꓓꓰꓽˍ ꓗꓹ ꓟꓽ ꓛꓵꓽ ꓓꓰꓽˍ꓿ ꓮ ꓓꓯ ꓓ-ꓪꓵ ꓬꓲ ꓡ ꓞꓳ ꓔꓯ ꓙꓰ ꓝꓲ꓾ ꓓ-ꓪꓵ ꓳ꓾ ꓠꓴ ꓔꓯ ꓕꓱ ꓡꓱ ꓐꓯˍ ꓟ ꓐꓯ ꓓ ꓣꓳ ꓙꓳ ꓕꓽ ꓢꓲ ꓐꓽ ꓥꓶ ꓢꓲ ꓕꓲ ꓙꓳˍ ꓡꓰ ꓒ ꓫꓵ ꓓꓶꓽ ꓓꓴ ꓥ ꓐꓯ ꓢꓲ ꓙꓽ ꓖꓶ ꓔꓬ ꓕꓯ ꓬꓲ ꓦꓲ ꓢꓲ ꓟ ꓠꓬ ꓮ ꓟꓬ ꓟꓽ ꓞꓳ ꓠꓶꓸ ꓕꓲ ꓣꓳ ꓕꓲ ꓟ ꓥ ꓐꓴ ꓢꓲ ꓠꓲ ꓮ ꓐꓲ ꓗꓷ ꓥ꓾ ꓮ ꓐꓲ ꓗꓷ ꓕꓲ ꓕꓲ ꓣꓳ ꓟ ꓠꓯ ꓠꓴ ꓕꓲ ꓕꓽ ꓣꓳ ꓟ ꓥꓪ ꓠꓴ ꓔꓯ ꓫꓱꓸ ꓤ ꓙ ꓟ ꓐꓯ ꓢꓲ ꓡꓲ ꓢꓲ ꓥ ꓕꓲ ꓠ-ꓑ-ꓡꓶ ꓕꓲ ꓕꓲ ꓣꓳ ꓟ ꓠꓯ ꓓ-ꓪꓵ ꓔꓯ ꓠꓬꓲ ꓟꓽ ꓟꓵ ꓕꓱ ꓡꓱ ꓗꓹ ꓐꓷ ꓥ꓿ ꓕꓱ ꓡꓱ ꓗꓹ ꓟ ꓬꓲ ꓫꓱꓹ ꓞꓳ ꓤ ꓠꓯꓸꓼ ꓗꓪ ꓙꓳˍ ꓥ꓿ ꓖꓳ ꓡꓱ ꓠꓬꓲ ꓕꓲ ꓧꓪꓹ ꓧꓪ ꓞꓳ ꓤ ꓐꓴ ꓙꓵꓻ ꓔꓲ ꓗꓪ ꓖꓶ ꓙꓽ ꓚ ꓠꓹ ꓡꓯ ꓥ꓿ ꓕꓲ ꓫꓵꓽ ꓫꓵꓽ ꓪꓴꓻ ꓓꓽ ꓖꓶ ꓐꓲ ꓡꓲ ꓡꓬ ꓖꓲ ꓙꓳ ꓢꓲ ꓟ ꓔꓯ ꓮꓽ ꓘꓶꓸ ꓟꓽ ꓚ꓿ ꓮ ꓟꓶ ꓠꓬꓲꓸ ꓟꓲ ꓦꓬꓼ ꓠꓬꓲ ꓗꓪ ꓮꓽ ꓘꓶꓸ ꓓꓳ ꓡꓯ꓿ ꓫꓬꓽ ꓫꓬꓽ ꓮ ꓡꓲ ꓐꓯ ꓐꓴ ꓞꓶꓽ ꓙꓲ ꓙꓲ ꓟꓽ ꓗꓪ ꓖꓲ ꓙꓳ ꓢꓲ ꓟ ꓔꓯ ꓕꓲ ꓑꓸ ꓬꓲꓼ ꓙꓬ ꓙꓬ ꓕꓲ ꓐꓯ ꓩ ꓥ꓿ ꓖꓳ ꓡꓱ ꓠꓬꓲ ꓞꓳ ꓤ ꓪꓽ ꓤ ꓐꓯˍ ꓟ ꓠꓬ ꓟꓬ ꓢꓶꓽ ꓡꓰ ꓔꓱꓹ ꓠꓬꓲˍ ꓟ ꓗꓪ ꓠꓬꓲꓸ ꓟꓲ ꓣꓳꓽ ꓡꓰ ꓫꓵꓽ ꓟꓬ ꓢꓶꓽ ꓗꓪ ꓐꓰ ꓛꓳꓽ ꓒꓯꓹ ꓔꓯ ꓔꓱꓹ ꓠꓬꓲˍ ꓕꓲ ꓪꓽ ꓔꓯ ꓬꓲ ꓟꓸ ꓫꓵꓽ ꓥ ꓒꓬꓱꓽ ꓮꓸ ꓫꓵꓹ ꓬꓰ ꓟꓽ ꓘꓴ꓾ ꓮꓸ ꓫꓵꓹ ꓬꓰ ꓟꓽ ꓐ ꓡ꓾ ꓬꓲ ꓡꓯꓼ ꓒꓯꓹ ꓡꓰ ꓟꓽ ꓔꓲ꓾ ꓬꓲ ꓟꓲꓹ ꓟꓽ ꓜꓰ꓾ ꓣꓳ ꓕꓱ ꓡꓱ ꓐꓯ ꓚꓬꓹ ꓢꓴ ꓬꓲ ꓫꓵꓽ ꓕꓱ ꓟ ꓮꓸ ꓟꓸ ꓫꓵꓹ ꓟꓽ ꓥ꓿ ꓮꓸ ꓟꓸ ꓫꓵꓹ ꓟꓽ ꓥ ꓘꓶꓸ ꓗꓷ ꓔꓳ ꓥꓳ꓿ ꓢꓴ ꓬꓲ ꓫꓵꓽ ꓕꓲ ꓐꓯ ꓚꓬꓹ ꓟꓽ ꓥ꓿ ꓟꓬ ꓢꓶꓽ ꓗꓪ ꓐꓰ ꓛꓳꓽ ꓒꓯꓹ ꓔꓯ ꓟꓽ ꓒꓵꓽ ꓟ ꓗꓷ ꓕꓽ ꓬꓰ꓾ ꓢꓴ ꓔꓯ ꓜꓲꓸˍ ꓟ ꓗꓷ ꓬꓰ ꓠ ꓟꓽ ꓔ ꓐꓷ꓿ ꓕꓱ ꓡꓱ ꓬꓰˍ ꓕꓽ ꓠꓽ ꓪꓴ-ꓢ ꓟꓽ ꓠꓲꓹ ꓒꓴˍ ꓐꓰ ꓣꓳ ꓔꓯ ꓕꓱ ꓡꓱ ꓐꓯ ꓖꓶ ꓡ ꓥ ꓥ꓿ ꓓ-ꓪꓵ ꓬꓲ ꓐꓹ ꓐ ꓥ ꓟꓲ ꓓ-ꓪꓵ ꓔꓯ ꓠꓬꓲ ꓟꓽ ꓒꓵꓽ ꓐꓴ ꓕꓰ ꓖꓪ ꓟꓷꓽ ꓠꓷꓹ ꓝꓸ ꓒ ꓢ-ꓟꓴ-ꓬꓲ ꓛꓲ ꓡ ꓕꓽ ꓠꓽ ꓠꓴ ꓜꓳꓽ ꓓꓴ ꓮꓽ ꓙꓵ ꓧꓳꓽ ꓦ ꓪꓯ ꓐꓯ ꓕꓽ ꓡꓰ ꓐꓯˍ꓿ ꓧꓳꓽ ꓦ ꓦꓳ ꓠꓴ ꓢꓲꓼ ꓠꓴ ꓢꓲꓼ ꓐꓯꓳ꓿ ꓮ ꓕꓽ ꓠꓬ ꓕꓲ ꓣꓳ ꓗꓳꓸ ꓖꓶ ꓟꓽ ꓥ ꓟꓽ ꓥ ꓐꓯˍ ꓙꓳ꓿ ꓕꓲ ꓣꓳ ꓕꓲ ꓣꓳ ꓗꓳꓸ ꓖꓶ ꓫꓵꓽ ꓣꓳ ꓑꓲ ꓣꓳ ꓐꓯˍ ꓡ ꓟ ꓥ꓿ ꓫꓵꓽ ꓣꓳ ꓮ ꓐꓶ ꓕꓲ ꓠꓬꓲ ꓠꓹ ꓮ ꓐꓶ ꓕꓲ ꓟ ꓪꓽ ꓠꓬꓲ ꓠꓬꓲˍ ꓟꓲ ꓬꓲ ꓪꓽ ꓟꓶ ꓡꓰ ꓮ ꓖꓴ ꓪꓴꓽ ꓟꓶ ꓤ ꓡꓰ ꓪꓽ ꓠꓬꓲ ꓠꓬꓲˍ ꓕꓲ ꓟꓳꓻ ꓕꓲ ꓟ ꓥ ꓙꓬ ꓦꓬꓼ ꓑ ꓖꓶ ꓟꓽ ꓥ ꓐꓯ꓿ ꓠꓴ ꓜꓽ ꓟ ꓕꓱ ꓡꓯꓸ ꓥꓪ ꓐꓯ ꓕꓽ ꓡꓰ ꓐꓯ꓿ ꓮ ꓟꓶ ꓕꓲ ꓣꓳ ꓙꓳˍ ꓢꓲ ꓥ ꓮ ꓡꓲ ꓗꓪ ꓔꓬ ꓐꓯ꓿ ꓮ ꓣꓳ ꓡꓳ ꓔꓶˍ ꓔꓬ ꓳ ꓟ ꓘꓴ ꓡꓯ꓿ ꓪꓴ-ꓢ ꓠꓲ ꓐꓯ ꓠꓬ ꓕꓱ ꓟ ꓥꓳ ꓕꓱ ꓡꓱ ꓐꓯ꓿ ꓖꓳ ꓡꓱ ꓓ-ꓪꓵ ꓐꓹ ꓐ ꓡꓰ ꓓ-ꓪꓵ ꓡꓰ ꓟꓽ ꓒꓵꓽ ꓠꓬ ꓕꓲ ꓥ ꓜꓽ ꓜꓽ ꓓꓰ ꓟ ꓮꓸ ꓫꓵ ꓗꓴꓸˍ ꓗ ꓮꓸ ꓫꓵ ꓬꓰ ꓐ ꓡ ꓗ ꓕꓱ ꓡꓱ ꓐꓯ ꓕꓲꓳ ꓥ꓿ ꓬꓲ ꓟꓶꓽ ꓗꓪ ꓛꓲ ꓔꓯ ꓮ ꓟꓬ ꓟꓽ ꓞꓲ ꓪꓴ-ꓢ ꓣꓱꓽˍ ꓟ ꓢꓲ ꓓ-ꓪꓵ ꓢꓲ ꓗꓷ ꓡꓰ ꓐꓷˍ꓿ ꓖꓳ ꓟ ꓑꓶꓸ ꓓꓴ ꓪꓴ-ꓢ ꓡꓰ ꓢ-ꓟꓴ-ꓬꓲ ꓔꓯ ꓐꓯ ꓖꓶ ꓟ ꓡꓰ ꓐꓯˍ꓾ ꓕꓯꓽ ꓢꓲ ꓗꓪ ꓬꓲ ꓒꓬꓱꓽ ꓔꓯ ꓕꓽ ꓔꓱꓹ ꓠꓬꓲ ꓐꓯˍ ꓥ꓿ ꓮ ꓡꓯ ꓠꓲꓹ ꓥꓪ ꓠꓬ ꓡꓰ ꓐꓯˍ꓾ ꓠꓲꓹ ꓟ ꓔꓯ ꓔꓱꓹ ꓠꓬꓲ ꓢꓴ ꓥ ꓐꓰ ꓪꓴ-ꓢ ꓡꓰ ꓢ-ꓟꓴ-ꓬꓲ ꓔꓯˍ ꓟꓲ ꓕꓱ ꓡꓱ ꓐꓯ ꓖꓶ ꓗꓷ ꓢꓲ ꓬꓲ ꓟꓶꓽ ꓗꓪ ꓠꓬ ꓓ-ꓪꓵ ꓔꓯ ꓟꓲ ꓞꓶꓻ ꓟꓲ ꓖꓶ ꓢꓲ ꓬꓲ-ꓢꓷ-ꓡꓰ ꓐꓴ ꓪ ꓔꓲ ꓬꓰ ꓠꓹ ꓟ ꓕꓱ ꓡꓱ ꓐꓰ ꓬꓲ ꓔꓯ ꓢꓲ ꓚꓰꓸ ꓗꓷ ꓐꓰ 1 ꓢ-ꓟꓴ-ꓬꓲ ꓕꓳ 16 ꓕꓱ 12 ꓐꓰ 13 ꓝꓲ ꓗꓪ ꓕꓱ ꓡꓱ ꓐꓯˍ꓿ ꓖꓳ ꓡꓱ ꓠꓬꓲ ꓪꓴ-ꓢ ꓠꓬ ꓠꓲꓹ ꓟ ꓔꓯ ꓞꓰꓻ ꓠꓬꓲ ꓢꓴ ꓥ ꓡꓳ ꓐꓰ ꓥꓳ ꓙꓱ ꓕꓳ ꓶ 21 ꓕꓱ 2 ꓝꓲ ꓗꓪˍ ꓟꓲ ꓕꓱ ꓡꓱ ꓐꓯˍ ꓥ꓿ ꓖꓳ ꓡꓱ ꓠꓬꓲ ꓪꓴ-ꓢ ꓠꓬ ꓒꓬꓱꓽ ꓐꓲˍ ꓟ ꓟꓽ ꓜꓳꓽ ꓐꓱ ꓫꓬ ꓟ ꓥ ꓥ꓿ ꓖꓳ ꓡꓱ ꓟꓲ ꓣꓳ ꓚꓲ ꓔꓶ ꓡꓰ ꓟ ꓣꓳ ꓮ ꓟꓬ ꓟꓽ ꓞꓲ ꓒꓵꓽˍ ꓟ ꓠꓬ ꓠꓲꓹ ꓟ ꓕꓱ ꓟ ꓥ ꓐꓷ꓿ ꓡ ꓞꓳ ꓠꓽ ꓕꓲ ꓐꓱ ꓠꓽ ꓬꓲ ꓒꓬꓱꓽ ꓠꓽ ꓮꓸ ꓙꓵ ꓛꓲꓽˍ ꓡꓰ ꓐꓲ ꓫꓬ꓿ ꓖꓳ ꓠꓲꓹ ꓟ ꓟ ꓟꓽ ꓙꓲ ꓢꓲ ꓖꓶ ꓕꓲ ꓗꓹ ꓕꓲ ꓣꓳ ꓙꓳ ꓗꓴˍ ꓟ ꓥ꓿ ꓮ ꓕꓯ ꓟ ꓬꓲ ꓒꓬꓱꓽ ꓕꓲ ꓠꓬꓲ ꓙꓽ ꓖꓶ ꓬꓲ ꓠꓲꓹ ꓟ ꓟ ꓬꓲ ꓒꓬꓱꓽ ꓐꓲˍ ꓪ ꓡꓰ ꓟꓽ ꓔ ꓟ ꓕꓲ ꓗꓹ ꓕꓲ ꓧꓪꓹ ꓕꓱ ꓡꓱ ꓗꓷ ꓡꓰ ꓫꓵꓽ ꓥ ꓟꓲ ꓙꓳˍ꓿ ꓖꓳ ꓡꓱ ꓠꓬꓲ ꓪꓴ-ꓢ ꓠꓽ ꓠꓲꓹ ꓟ ꓔꓯ ꓞꓰꓻ ꓠꓬꓲ ꓢꓴ ꓥ ꓡꓳ ꓕꓱ ꓡꓱ ꓐꓯˍ꓿ ꓖꓳ ꓟ ꓑꓶꓸ ꓓꓴ ꓠꓬꓲꓸ ꓟꓲ ꓣꓳ ꓠꓲꓹ ꓟ ꓟ ꓔꓯ ꓪꓴ-ꓢ ꓡꓰ ꓞꓰꓻ ꓡ ꓕꓽ ꓮ ꓡꓲ ꓗꓹ ꓡ ꓥ ꓢꓶ꓿ ꓟ-ꓕꓲ ꓕꓳ 5 ꓕꓱ 8 ꓝꓲ ꓗꓪ ꓠꓬ ꓡꓰ ꓐꓯˍ ꓠꓲꓹ ꓟ ꓢꓲꓽ ꓫꓬ ꓢꓴ ꓠꓽ ꓪꓴ-ꓢ ꓔꓯ ꓟꓳꓻ ꓪ ꓥꓳ꓿ ꓠꓬꓲꓸ ꓟꓲ ꓣꓳ ꓜꓴꓻ ꓟ ꓠꓲꓹ ꓟ ꓟ ꓘꓶꓽ ꓢꓲ ꓔꓱꓹ ꓠꓬꓲ ꓗꓹ ꓡ ꓐꓯ꓿ ꓣꓳ ꓠꓲꓹ ꓟ ꓟ ꓡꓰ ꓣꓳ ꓔꓱꓹ ꓠꓬꓲ ꓟꓽ ꓑꓶꓸ ꓡ ꓠꓹ ꓟ ꓥ꓿ ꓣꓳ ꓜꓴꓻ ꓟ ꓖꓳ ꓫꓵꓽ ꓠꓬꓲ ꓫꓵꓽ ꓑꓶꓸ ꓓꓴ ꓬꓲ ꓘꓶꓻ ꓡꓶꓽ ꓟ ꓥ꓿ ꓮ ꓡꓲ ꓡꓰ ꓗꓹ ꓡꓰ ꓟꓽ ꓢꓷꓸ ꓟ ꓠꓴ ꓕꓲ ꓠꓬꓲ ꓡꓱꓸꓼ ꓗꓪ ꓣꓳ ꓔꓱꓹ ꓠꓬꓲ ꓟ ꓔꓯ ꓔꓱꓹ ꓣꓳ ꓠꓲꓹ ꓟ ꓡꓰ ꓟꓽ ꓫꓬꓻ ꓡꓰ ꓮ ꓟꓬ ꓧꓪ ꓗꓷ ꓡꓰ ꓟꓽ ꓢꓷꓸ꓿ ꓖꓳ ꓡꓱ ꓗꓹ ꓖꓳ ꓡꓱ ꓠꓬꓲ ꓠꓲꓹ ꓟ ꓕꓱ ꓟ ꓠꓬ ꓪꓴ-ꓢ ꓠꓬ ꓮ ꓟꓬꓹ ꓟꓽ ꓞꓲ ꓣꓱꓽ ꓬꓯꓼ ꓟ ꓠꓬ ꓠꓲꓹ ꓟ ꓕꓱ ꓟ ꓥ ꓐꓷ꓿ ꓖꓳ ꓡꓱ ꓠꓬꓲ ꓣꓳ ꓟꓬ ꓢꓶꓽ ꓟꓳꓻ ꓟꓽ ꓟꓵˍ ꓟ ꓟꓬ ꓢꓶꓽ ꓡꓳꓸ ꓢꓴ ꓣꓳ ꓠꓬ ꓬꓰ ꓟꓽ ꓓ ꓥ꓿ ꓕꓱ ꓟ ꓔꓯ ꓠꓬ ꓪꓴ-ꓢ ꓟꓽ ꓠꓲꓹ ꓒꓴ꓿ ꓠꓬꓲ ꓘꓶꓻ ꓕꓲ ꓘꓶꓻ ꓗꓪ ꓠꓬ ꓗꓶꓸˍ ꓟ ꓡ ꓛꓱ ꓔꓯ ꓪꓴ-ꓢ ꓠꓲꓹ ꓜꓳˍ ꓡꓳ ꓥ꓿ ꓞꓳ ꓣꓳ ꓵ ꓗꓷ ꓟ ꓠꓯꓸ ꓗꓪ ꓗꓶꓸˍ ꓟ ꓡ ꓛꓱ ꓥ꓿ ꓗꓶꓸˍ ꓟ ꓡ ꓛꓱ꓾ ꓡ ꓛꓱ ꓕꓱ ꓟ ꓠꓬ ꓫꓸ ꓕꓱ ꓓꓴ ꓥꓳ ꓟꓽ ꓥ꓿ ꓫꓸ ꓕꓱ ꓓꓴ ꓥꓳ꓿ ꓡ ꓛꓱ ꓙꓽ ꓠꓬ ꓣꓳ ꓠꓬ ꓡ ꓛꓱ ꓕꓱ ꓟ ꓫꓸ ꓕꓱ ꓓꓴ ꓐꓯ ꓘꓶꓽ ꓒꓳꓹ ꓓꓴ ꓐꓯ ꓡꓯ ꓠꓴ ꓣꓳ ꓙꓳ ꓬꓲ ꓘꓴꓽ ꓕꓱ ꓡꓰ ꓮ-ꓢꓲ-ꓣꓷ ꓟ ꓓꓵꓽ ꓟ ꓡ ꓛꓱ ꓟ ꓠꓬ ꓟꓲꓽ ꓬꓰ ꓡꓰ ꓟꓽ ꓢꓷꓸ ꓟꓽ ꓥ꓿ ꓡ ꓛꓱ ꓕꓱ ꓟ ꓠꓬ ꓐꓯ ꓘꓶꓽ ꓕꓱ ꓟ ꓒꓳꓹ ꓓꓴ ꓥꓳ ꓫꓵꓽ꓿ ꓙꓳ ꓡ ꓛꓱ ꓔꓽ ꓠꓬꓲ ꓢꓲ ꓟ ꓒꓳꓹ ꓒꓳꓹ ꓟꓽ ꓠ ꓟ ꓣꓳ ꓕꓲ ꓩꓽ ꓡꓰ ꓡ ꓛꓱ ꓔꓯꓹ ꓔꓯꓹ ꓔꓳ ꓫꓵꓽ ꓢꓯꓸ ꓐꓬꓱꓽ ꓓꓴ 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 ꓮꓽ ꓘꓶꓸ ꓓꓳ ꓡꓰ ꓟꓽ ꓥ꓿ ꓕꓲ ꓧꓪꓹ ꓕꓲ ꓧꓪꓹ ꓙꓳ ꓕꓯ ꓞꓳ ꓤ ꓟ ꓡ ꓛꓱ ꓟ ꓔꓯꓹ ꓔꓯꓹ ꓔꓳ ꓕꓲ ꓣꓳ ꓐꓴ ꓕꓲ ꓡꓰ ꓐꓯ ꓙꓳ꓿ ꓣꓳ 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 ꓐꓯ ꓙꓳ꓿ ꓮꓸ ꓫꓵ ꓚꓬꓹ ꓟꓽ ꓠ ꓪꓴꓸ ꓡꓰ ꓞꓳ ꓘꓹ ꓕꓲ ꓡꓱ ꓠꓬꓲ ꓘꓹ ꓓꓴ ꓕꓲ ꓡꓱ ꓙꓳ ꓐꓯ ꓡꓳꓹ ꓙꓳ꓿ ꓗꓪ ꓗꓪ ꓣꓳ ꓗꓪ ꓗꓪ ꓡꓯ ꓐꓯ ꓙꓳ꓿ ꓟꓸ ꓫꓵ ꓐꓯˍ ꓟꓲ ꓧꓪꓽ ꓧꓪꓽ ꓡꓯ ꓐꓯ ꓛꓬ ꓤ ꓮ ꓡꓳ ꓔꓯ ꓤ ꓓꓯ ꓓꓯ ꓔ ꓟꓽ ꓥ ꓐꓳ ꓪꓽ ꓘꓪ ꓡꓯ ꓐꓯ ꓫꓬ ꓐꓳ ꓔꓳ ꓙꓳ꓿ ꓟꓽ ꓜꓰꓽˍ ꓥ ꓡ ꓛꓱ ꓟꓽ ꓓꓵ ꓔ ꓓꓰꓽ ꓫꓬ ꓕꓱ ꓡꓱ ꓗꓳ ꓥ꓿ ꓖꓳ ꓡꓱ ꓠꓬꓲ ꓗꓶꓸˍ ꓟ ꓡ ꓛꓱ ꓕꓱ ꓟ ꓔꓯ ꓪꓴ-ꓢ ꓟꓽ ꓠꓲꓹ ꓒꓴ ꓥ꓿ ꓬ-ꓗꓴ ꓕꓳ ꓶ 3 ꓕꓱ 1 ꓝꓲꓸ ꓐꓰ 6 ꓝꓲꓸ ꓠꓯꓸꓼ ꓗꓪ ꓠꓬ ꓡ ꓛꓱ ꓠꓬ ꓮꓸ ꓔꓳꓸ ꓥ ꓡꓳ ꓐꓯˍ꓿ ꓮꓸ ꓔꓳꓸ ꓠꓬ ꓕꓱ ꓡꓯꓸ ꓕꓲ ꓟꓹ ꓟ ꓡꓰ ꓢꓲ ꓠꓯ ꓓꓽ ꓟ ꓐꓬ ꓐ ꓡ ꓡꓳ ꓕꓱ ꓡꓱ ꓐꓯˍ꓿ ꓖꓳ ꓡꓱ ꓠꓬꓲ ꓠꓴ ꓡ ꓛꓱ ꓥ ꓟꓲ ꓛꓳꓽ ꓒꓯꓹ ꓔꓯ ꓟꓽ ꓒꓵꓽˍ ꓟ ꓘꓶꓽ ꓫꓸ ꓕꓱ ꓗꓷ ꓠꓬ ꓠꓴ ꓠꓬ ꓠꓴ ꓡ ꓛꓱ ꓑꓶꓸ ꓓꓴ ꓛꓬꓽ ꓟꓵˍ ꓙꓰ ꓡ ꓥ ꓐꓯˍ꓿ ꓡ ꓛꓱ ꓕꓲ ꓪꓴꓽ ꓟ ꓠꓽ ꓡꓰ ꓙꓰ ꓠꓹ ꓬꓰ ꓣꓳ ꓕꓲ ꓖꓳ ꓓꓱ ꓡꓱ ꓠꓴ ꓡꓯ ꓗꓹ ꓣꓳ ꓠꓲꓹ ꓖꓳ ꓓꓱ ꓟ ꓙꓵꓽ ꓔꓬ ꓡꓯ꓿ ꓖꓳ ꓡꓱ ꓡ ꓛꓱ ꓟ ꓕꓱ ꓞꓳ ꓕꓯ ꓠꓬ ꓐꓬ ꓡꓰ ꓓꓴ ꓬꓲ ꓓꓽ ꓟ ꓗꓹ ꓐꓷ꓿ ꓖꓳ ꓟ ꓑꓶꓸ ꓓꓴ ꓡ ꓛꓱ ꓕꓲ ꓟ ꓕꓱ ꓟ ꓜꓳ ꓔꓯ ꓣꓳ ꓔꓯ ꓮꓸ ꓔꓳꓸ ꓒꓬꓱꓼ ꓡ ꓕꓯ ꓠꓬ ꓣꓳ ꓠꓲꓹ ꓕꓱ ꓟ ꓜꓳ ꓣꓳ ꓔꓯ ꓔꓶꓸ ꓡ ꓓꓴ ꓢꓴ ꓔꓯ ꓕꓱ ꓟ ꓜꓳ ꓢꓴ ꓔꓯ ꓔꓶꓸ ꓓꓴ ꓕꓲ ꓡꓰ ꓥ ꓫꓵꓽ ꓥꓳ꓿ ꓖꓳ ꓡꓱ ꓠꓬꓲ ꓣꓳ ꓡ ꓛꓱ ꓔꓯ ꓮꓽ ꓘꓶꓸ ꓜꓽ ꓟꓳ ꓠ ꓗꓹ ꓐꓷ꓿ ꓕꓲ ꓧꓪꓹ ꓠꓽ ꓣꓳ ꓠꓽ ꓟꓽ ꓚ ꓚ ꓕꓱ ꓡꓱ ꓕꓱ ꓥꓪ ꓖꓶ ꓮꓽ ꓘꓶꓸ ꓕꓱ ꓡꓱ ꓕꓱ ꓚ ꓟ ꓥ꓿ ꓥꓪ ꓖꓶ ꓟꓷꓽ ꓠꓷꓹ ꓮꓽ ꓘꓶꓸ ꓟꓬꓽ ꓕꓱ ꓡꓱ ꓗꓹꓳ꓿ ꓕꓲ ꓧꓪꓹ ꓣꓳ ꓠꓬ ꓟꓽ ꓚ ꓟ ꓮ ꓟꓽ ꓚ ꓚ ꓣꓳ ꓠꓬ ꓟꓽ ꓚ ꓚ ꓕꓱ ꓡꓱ ꓕꓱ ꓗꓷ ꓔꓯ ꓥꓪ ꓠꓻ ꓡꓰ ꓢꓴ ꓟ ꓮꓽ ꓘꓶꓸ ꓕꓱ ꓡꓱ ꓠꓻ ꓡꓰ ꓫꓵꓽˍ ꓟꓲ ꓕꓱ ꓡꓱ ꓮꓽ ꓘꓶꓸ ꓔꓳꓹ ꓜꓳꓽˍ ꓥ꓿ ꓖꓳ ꓟ ꓐꓴ ꓓꓴ ꓣꓳ ꓡ ꓛꓱ ꓔꓯˍ ꓟꓲ ꓣꓳ ꓜꓽ ꓟꓳ ꓠ ꓗꓹ ꓫꓵꓽˍ ꓟꓲ ꓙꓳˍ ꓐꓷ ꓥ꓿ ꓣꓳ ꓡ ꓛꓱ ꓜꓽ ꓟꓳ ꓟꓽ ꓜꓳꓽ ꓟ ꓐꓴ ꓓꓴ ꓣꓳ ꓡ ꓛꓱ ꓑꓶꓸ ꓓꓴ ꓛꓬꓽ ꓟꓵˍ ꓙꓰ ꓡ ꓟˍ ꓟꓲ ꓒꓬꓱꓼ ꓡ ꓗꓴˍ ꓥ꓿ ꓖꓳ ꓟ ꓐꓴ ꓓꓴ ꓣꓳ ꓠꓯꓸꓼ ꓗꓪ ꓗꓶꓸˍ ꓟ ꓡ ꓛꓱ ꓬꓰ ꓓꓴ ꓟꓽ ꓥ꓿ ꓬꓳ-ꓦ ཐོ 8 ꓕꓱ 44 ꓐꓰ 45 ꓝꓲꓸ ꓗꓪ ꓡꓳꓸ ꓠꓬꓲ ꓕꓯ ꓢ-ꓓꓯ ꓠꓬ ꓗꓶꓸˍ ꓟ ꓬꓲ ꓢꓲ ꓒꓽ ꓥꓳ꓿ ꓢ-ꓓꓯ ꓠꓬ ꓞꓳ ꓤ ꓢꓰꓼ ꓢꓴ ꓥ ꓡꓳ ꓐꓯ꓿ ꓮꓽ ꓟ ꓔꓯ ꓢꓰꓼ ꓢꓰꓼ ꓪꓴꓸ ꓔꓴ ꓢꓴ ꓟ ꓠꓬ ꓮꓸ ꓓꓯ ꓐꓰ ꓬꓲ ꓪꓽ ꓔꓯ ꓥꓳ꓿ ꓦ ꓗꓪ ꓫꓵꓻ ꓠꓹ ꓟ ꓜꓻ ꓠꓬꓲ ꓢꓴ ꓠꓬ ꓢ-ꓓꓯ ꓥꓳ ꓥ꓿ ꓖꓳ ꓡꓱ ꓠꓬꓲ ꓢ-ꓓꓯ ꓠꓬ ꓔꓱꓹˍ ꓟ ꓥꓳꓽ ꓟꓽ ꓫꓸ ꓕꓱ ꓗꓶꓸˍ ꓟ ꓐꓹ ꓐ ꓥꓳ ꓕꓱ ꓡꓱ ꓟꓽ ꓠꓽ ꓕꓱ ꓡꓱ ꓐꓯ ꓖꓶ ꓡ ꓥ꓿ ꓖꓳ ꓡꓱ ꓠꓬꓲ ꓕꓲ ꓧꓪꓹ ꓧꓪ ꓕꓱ ꓓꓵꓽ ꓙꓽ ꓕꓲ ꓧꓪꓹ ꓧꓪ ꓗꓶꓸ ꓫꓬꓹ ꓫꓵꓽ ꓟꓽ ꓘꓳ ꓐꓷ ꓕꓱ ꓡꓱ ꓓꓵꓽ ꓙꓽ ꓥ꓿ ꓕꓲ ꓧꓪꓹ ꓙꓽ ꓕꓯ ꓟꓸ ꓒ ꓕꓲ ꓣꓳ ꓡꓰ ꓕꓱ ꓡꓱ ꓗꓶꓸˍ ꓙꓳ꓿ ꓬꓲ ꓢꓲ ꓟ ꓬꓲ ꓢꓲ ꓟ ꓬꓲ ꓫꓵꓸ ꓙ ꓒꓴ ꓪꓴꓽ ꓬꓰ ꓙꓳ꓿ ꓙ ꓒꓴ ꓪꓴꓽ ꓕꓯ ꓒꓴ ꓟ ꓖꓶ ꓮꓽ ꓡ ꓛꓳ ꓟꓶꓽ ꓛꓲ ꓔꓯꓹ ꓔ ꓐꓷ꓿ ꓛꓳ ꓟꓶꓽ ꓔꓯ ꓠꓲꓸ ꓐꓯꓼ ꓢꓴ ꓒꓴ ꓠꓯꓸ ꓟꓽ ꓥ꓾ ꓣꓳ ꓒꓴ ꓔꓬ ꓟꓽ ꓥ꓿ ꓛꓳ ꓟꓶꓽ ꓛꓲ ꓔꓯꓹ ꓤ ꓙꓰ ꓕꓯ ꓕꓲ ꓠꓽ ꓙꓬ ꓪ ꓔꓯ ꓕꓱ ꓡꓲ ꓢꓲ ꓔꓲ ꓪꓴꓽ ꓢꓴ ꓮ ꓡꓲ ꓐꓯ꓾ ꓡꓲ ꓢꓲ ꓔꓲ ꓕꓱ ꓡꓱ ꓙ ꓟꓳ ꓙ ꓕꓲ ꓠꓶ ꓔ ꓠꓴ ꓟ ꓟꓷꓽ ꓠꓷꓹ ꓢꓲꓽ ꓢꓲꓽ ꓪꓴꓽ ꓢꓴ ꓮ ꓟꓲꓽ ꓕꓲ ꓣꓳ ꓪꓺꓼ ꓪ ꓕꓲ ꓢꓷꓸ ꓙ ꓟꓳ ꓙ ꓠꓬꓹ ꓙꓳ꓿ ꓮ ꓕꓽ ꓠꓽ ꓲ ꓢꓲ ꓟ ꓟꓽ ꓙꓳ ꓙꓳ ꓜꓲ ꓕꓲ ꓫꓵꓽ ꓕꓲ ꓫꓵꓽ ꓔꓱꓹ ꓠꓬꓲ ꓕꓲ ꓫꓵꓽ ꓕꓲ ꓫꓵꓽ ꓔꓱꓹ ꓠꓬꓲ ꓕꓲ ꓫꓵꓽ ꓕꓲ ꓫꓵꓽ ꓔꓱꓹ ꓠꓬꓲ ꓢꓲ ꓠꓲ ꓮꓽ ꓘꓶꓸ ꓙꓲ ꓠꓴ ꓬꓲ ꓕꓲ ꓟ ꓙꓲ ꓐꓯ ꓙꓳ꓿ ꓮ ꓕꓯ ꓠꓲ ꓐꓯ ꓖꓳ ꓟ ꓠꓯ ꓮ ꓕꓲ ꓟ ꓟꓽ ꓙꓲ ꓐꓯ ꓙꓳ꓿ ꓮ ꓕꓯ ꓖꓳ ꓞ ꓥꓪ ꓔꓴ ꓛꓲ ꓟ ꓕꓲ ꓕꓲ ꓟ ꓡꓰ ꓐꓯ ꓮ ꓟ ꓓꓲ ꓙꓲ ꓐꓯ ꓬꓲ ꓢꓲ ꓟ ꓕꓲ ꓪꓴꓸ ꓡꓰ ꓗꓶꓸ ꓖꓳ ꓬꓲ ꓮꓸ ꓫꓵ ꓐꓴ ꓓꓴ ꓜꓻ ꓒꓴ ꓪꓴꓽ ꓟꓽ ꓪ ꓟ ꓐꓴ ꓓꓴ ꓬꓲ ꓠꓬ ꓕꓱ ꓡꓱ ꓗꓶꓸ ꓖꓳ ꓫꓵ꓿ ꓪꓴꓸ ꓧꓪ ꓡꓰ ꓕꓲ ꓧꓪꓹ ꓧꓪ ꓠꓬ ꓣꓳ ꓠꓬꓲ ꓟꓽ ꓥ꓿ ꓣꓳ ꓖꓶ ꓕꓲ ꓧꓪꓹ ꓧꓪ ꓡꓰ ꓗꓷ ꓡꓰ ꓟꓽ ꓢꓲ ꓙꓵꓻ ꓔꓲ ꓗꓪ ꓣꓳ ꓦꓲ ꓢꓲ ꓒꓽ ꓠꓱꓽ ꓓꓴ ꓟ ꓣꓳ ꓦꓲ ꓢꓲ ꓟ ꓠꓱꓽ ꓓꓴ ꓟ ꓪꓴꓽ ꓠꓲꓹ ꓫꓵˍ ꓕꓽ ꓕꓱ ꓟ ꓟꓽ ꓘꓶꓸ ꓟꓽ ꓙꓲˍ ꓕꓲ ꓐꓯ ꓗꓴ ꓫꓵꓽ ꓣꓳ ꓡꓰ ꓙꓳˍ ꓡꓰ ꓟꓽ ꓢꓷ ꓟ ꓧꓶꓸ ꓕꓯ ꓥꓪ ꓙꓵꓻ ꓔꓲ ꓕꓲ ꓗꓹ ꓗꓪ ꓟꓳꓽ ꓝꓴˍ ꓧꓪ ꓒꓴ ꓒꓽ ꓟ ꓠꓽ ꓠꓱ ꓫꓵꓽˍ ꓐꓯ ꓞꓲ ꓕꓲ ꓟ ꓥ ꓔꓯ ꓪꓽ ꓪꓯꓼ ꓔ ꓐꓳ ꓐꓯ ꓡ ꓗꓴ ꓢ ꓪꓽ ꓠꓬꓲ ꓢꓲ ꓟ ꓠꓲ ꓠꓳ ꓮ ꓐ ꓕꓲ ꓠꓽ ꓕꓲ ꓠꓽ ꓙꓬ ꓮ ꓐ ꓕꓲ ꓠꓽ ꓕꓲ ꓠꓽ ꓙꓲ ꓠꓬ ꓮ ꓐ ꓗꓹ ꓠꓯ ꓕꓲ ꓟ ꓥ ꓔꓯ ꓮ ꓘꓶꓸ ꓪꓽ ꓐꓳ ꓐꓯ ꓢꓲ ꓟ ꓠꓳ ꓮ ꓡꓲ ꓬꓰ ꓟꓽ ꓠ ꓖꓳ ꓡꓱ ꓠꓬꓲ ꓣꓳ ꓠꓯꓸꓼ ꓗꓪ ꓫꓸ ꓕꓱˍ ꓟ ꓗꓪ ꓥ ꓟꓲ ꓮꓽ ꓘꓶꓸ ꓤ ꓟꓳ ꓠꓽ ꓔꓳꓸ ꓫꓵꓽ ꓥ ꓟꓲ ꓙꓳˍ ꓥ꓿ ꓕꓲ ꓧꓪꓹ ꓧꓪ ꓠꓬ ꓣꓳ ꓠꓬ ꓗꓶꓸˍ ꓟ ꓚꓬꓽ ꓡꓰ ꓕꓯ ꓢꓴ ꓖꓶ ꓟꓽ ꓠ ꓠꓽ ꓡ ꓐꓴ ꓥ꓿ ꓕꓲ ꓧꓪꓹ ꓙꓳ ꓕꓯ ꓡ ꓞꓳ ꓕꓲ ꓣꓳ ꓟ ꓟꓬ ꓟꓽ ꓞꓲ ꓗꓶꓸ ꓗꓶꓸ ꓥꓳꓽ ꓡꓰ ꓫꓸ ꓕꓱ ꓮ ꓕꓯ ꓡꓰ ꓗꓶꓸ ꓥꓳꓽ ꓡꓰ ꓫꓸ ꓕꓱ ꓕꓯ ꓬꓲ ꓫꓸ ꓕꓱ ꓟ ꓠꓬ ꓮꓽ ꓟ ꓡꓰ ꓠ ꓠꓹ ꓠꓲꓹ ꓟꓽ ꓫꓵ꓿ ꓕꓲ ꓠꓬꓲ ꓙꓳˍ ꓕꓯ ꓠꓯ ꓡ ꓞꓳ ꓠꓬꓲ ꓕꓳ ꓒꓳꓹ ꓓꓴ ꓠꓲ ꓡ ꓞꓳ ꓠꓬꓲ ꓕꓱ ꓪ ꓔꓬ ꓙꓳ꓿ ꓪ ꓕꓽ ꓗꓪ ꓞꓳ ꓗꓶꓸ ꓒ ꓟ ꓪ ꓗꓪ ꓡ ꓟ ꓟ ꓡꓳ ꓐꓯ ꓙꓳ꓿ ꓕꓲ ꓟ ꓗꓶꓸ ꓓ ꓥꓪ ꓚ ꓡꓰ ꓟ ꓙꓳ ꓕꓽ ꓮꓽ ꓢꓳ ꓡꓰ ꓖꓳ ꓖꓳ ꓠꓬꓲ ꓟ ꓡꓰ ꓚꓬꓹ ꓖꓳ ꓙꓳ ꓡ ꓟ ꓪ ꓠꓲ ꓖꓳ ꓡꓱ ꓗꓶꓸ ꓓꓽ ꓞꓳ ꓮꓽ ꓖꓶ ꓙꓲ ꓟꓽ ꓓ ꓪ ꓕꓱ ꓡꓱ ꓗꓹ ꓟ ꓥ꓿ ꓕꓲ ꓧꓪꓹ ꓧꓪ ꓐꓯˍ ꓥ꓾ ꓗꓶꓸˍ ꓟ ꓕꓱ ꓟ ꓠꓬ ꓗꓶꓸˍ ꓟ ꓕꓱ ꓟ ꓖꓶ ꓬꓲ ꓬꓲꓼ ꓕꓲ ꓫꓵꓽ ꓥ꓾ ꓬꓲ ꓐꓯ ꓙ ꓕꓲ ꓫꓵꓽ ꓥ ꓐꓯˍ ꓐꓯˍ ꓟꓲ ꓗꓶꓸˍ ꓟ ꓕꓱ ꓟ ꓠꓬ ꓮꓽ ꓟꓬꓹ ꓧꓪꓹ ꓕꓯ ꓕꓲ ꓧꓪꓹ ꓣꓱꓽ ꓔꓯˍ ꓟꓲ ꓐꓲ ꓡꓰ ꓓꓴ ꓥ ꓟꓲ ꓒꓬꓱꓼ ꓡ ꓐ ꓡ ꓡꓳ꓿ ꓖꓳ ꓟ ꓑꓶꓸ ꓓꓴ ꓗꓶꓸˍ ꓟ ꓡ ꓛꓱ ꓔꓯ ꓪꓴ-ꓢ ꓠꓲꓹ ꓜꓳˍ ꓡꓳ ꓐꓰ ꓕꓱ ꓡꓱ ꓐꓯ ꓔ ꓥ꓿ ꓟꓴꓽ ꓗꓪ ꓕꓳ ꓥꓪ ꓥꓪ ꓕꓱ ꓛꓳꓽ ꓝꓲꓸ ꓗꓪ ꓠꓬ ꓗꓶꓸˍ ꓟ ꓔꓯ ꓪꓴ-ꓢ ꓠꓲꓹ ꓜꓳˍ ꓡꓳ ꓕꓱ ꓡꓱ ꓐꓯˍ꓿ ꓥꓪ ꓐꓴ ꓓꓴ ꓬꓲꓼ ꓤ ꓠꓬꓲ ꓤ ꓐꓴ ꓣꓳ ꓠꓬ ꓗꓶꓸ ꓥꓳꓽ ꓕꓱ ꓟ ꓠꓬ ꓣꓳ ꓠꓬ ꓬꓰ ꓓꓴ ꓟꓽ ꓥ ꓐꓷ꓿ ꓔꓯ ꓥꓳ ꓐꓯ ꓠꓬ ꓮꓽ ꓠꓱ ꓔꓯ ꓬ-ꓗꓴ ꓗꓷ ꓫꓵꓽ ꓡꓱ ꓗꓪ ꓟ ꓬ-ꓗꓴ꓾ ꓬ-ꓗꓴ ꓠꓬ ꓬꓲ ꓬꓲꓼ ꓔꓯ ꓮꓸ ꓠꓴ ꓒ ꓡ ꓕꓲ ꓗꓶꓸ ꓗꓪ ꓐꓰ ꓜꓽ ꓪꓴꓽ ꓙꓵꓽ ꓪꓴꓽ ꓪꓴꓽ ꓤ ꓗꓷꓳ꓿ ꓮꓸ ꓟ ꓜꓽ ꓟꓶ ꓠꓬꓲ ꓗꓪ ꓮꓸ ꓫꓵ ꓕꓲ ꓟ ꓡ ꓐꓯ ꓕꓯ ꓠꓬ ꓬꓲ ꓟꓹ ꓟ ꓡꓰ ꓙꓽ ꓖꓶ ꓢꓲ ꓠꓲ ꓔꓯ ꓗꓪ ꓡꓰ ꓡꓯꓼ ꓒꓯꓹ ꓗꓪ ꓡꓰ ꓟꓵ ꓐꓲ ꓡꓰ ꓤ ꓫꓬꓹ ꓮꓸ ꓛꓵ ꓟꓵ ꓤ ꓖꓪꓽ ꓠꓬꓲ ꓢꓲ ꓠꓲ ꓮ ꓐꓳ ꓥꓪ ꓠꓽ ꓬꓰ-ꓢꓴ ꓥꓳ ꓐꓰ ꓗꓶꓸ ꓗꓹ ꓠꓬꓲ ꓮ ꓕꓯ ꓮꓸ ꓐꓹ ꓐ ꓠꓲ ꓶꓼ ꓥꓳ ꓙꓱ ꓗꓷ ꓕꓯ ꓬꓲ ꓖꓶ ꓶꓼ ꓤ ꓫꓱꓹ ꓤ ꓠꓯ ꓪ ꓡꓰꓳ ꓠ ꓖꓳ ꓡꓱ ꓥ ꓟꓲ ꓬꓲ ꓜꓶꓻ ꓠꓯꓸꓼ ꓗꓪ ꓮꓸ ꓟꓬꓸ ꓟꓽ ꓞꓳ ꓡ ꓑ ꓠ ꓐꓯˍ ꓟ ꓗꓶꓸ ꓖꓶ ꓔ ꓠꓴ ꓟ ꓕꓲ ꓡꓰ ꓠꓽ ꓕꓲ ꓡꓰ ꓗꓶꓸ ꓕꓲ ꓡꓰ ꓠꓽ ꓕꓲ ꓡꓰ ꓗꓶꓸ ꓮꓸ ꓟꓬꓸ ꓟꓽ ꓞꓲ ꓡ ꓑ ꓠ ꓠꓲꓹ ꓔꓯ ꓮꓽ ꓟꓬꓹ ꓧꓪ ꓗꓶꓸ ꓟꓶ ꓡꓰꓳ ꓐꓰ ꓬꓲ ꓚꓰꓸ ꓪꓴꓸ ꓕꓳ 31 ꓕꓱ 7 ꓝꓲꓸ ꓗꓪ ꓕꓱ ꓡꓱ ꓐꓯˍ ꓥ꓿ ꓖꓶˍ ꓐꓯ ꓡꓰ ꓟꓽ ꓖꓶ ꓡ ꓐꓯ ꓡꓰ ꓟꓽ ꓥ꓿ ꓮ ꓣꓳ ꓟ ꓕꓲ ꓟ ꓥꓳ ꓐꓯ ꓖꓶ ꓦꓬꓼ ꓠꓯ ꓕꓲ ꓟ ꓟꓽ ꓥ ꓢꓴ ꓐꓰ ꓠꓲꓸ ꓪꓰ ꓕꓲ ꓟ ꓥꓳ ꓐꓯ ꓑ ꓗꓹ ꓔ ꓠꓹ ꓟ ꓠꓽ ꓮꓽ ꓟꓬꓹ ꓧꓪ ꓬꓲ ꓔꓯ ꓗꓶꓸ ꓕꓲ ꓡꓰꓳ ꓐꓯˍ꓿ ꓖꓳ ꓡꓱ ꓠꓬꓲ ꓗꓶꓸˍ ꓟ ꓕꓱ ꓟ ꓠꓬ ꓬꓲꓼ ꓤ ꓠꓬꓲ ꓤ ꓐꓴ ꓧꓪ ꓗꓳ ꓡꓰ ꓕꓲ ꓒꓳꓹ ꓗꓪˍ ꓟꓲ ꓙꓲ ꓣꓱꓽ ꓓꓴ ꓥ ꓢꓲ ꓠꓲ ꓦ ꓕꓲ ꓒꓳꓹ ꓗꓪˍ ꓟꓲ ꓙꓲ ꓣꓱꓽ ꓓꓴ ꓙꓳˍ꓿ ꓟꓳꓸ ꓖꓶ ꓓꓴ ꓕꓳ ꓶ 21 ꓕꓱ ꓗꓪ ꓗꓶꓸˍ ꓟ ꓙ ꓖꓴ ꓔꓯ ꓙꓳ ꓙꓳ ꓕꓲ ꓘꓶꓽ ꓐꓯ ꓔ ꓥ꓿ ꓟꓳꓸ ꓖꓶ ꓓꓴ ꓕꓳ ꓶ 21 ꓕꓱ 8 ꓝꓲꓸ ꓗꓪ ꓕꓱ ꓡꓱ ꓐꓯˍ ꓕꓲ꓾ ꓖꓳ ꓡꓱ ꓥ ꓟꓲ ꓠꓲꓹ ꓐ ꓢꓴ ꓟꓽ ꓙꓲ ꓢꓴ ꓠꓲꓹ ꓒꓳꓹ ꓠꓲꓹ ꓙꓬ ꓗꓽ ꓢꓴ ꓞꓳ ꓤ ꓢꓰꓼ ꓢꓴ ꓟꓽ ꓢꓲꓽ ꓟꓽ ꓫꓬꓻ ꓬꓰ ꓢꓴ ꓥ ꓟꓲꓽ ꓬꓰ ꓢꓴ ꓠꓲꓽ ꓐꓬꓱꓽ ꓔꓯ ꓪꓴꓸ ꓓꓵ ꓕꓱꓼ ꓢꓴˍ ꓐꓰ ꓗꓶꓸ ꓢꓴ ꓐꓴ ꓔꓬ ꓖꓴ ꓠꓬ ꓐꓬ ꓞꓹ ꓟ ꓔꓳ ꓗꓪ ꓥꓳ꓿ ꓔꓱ ꓗꓪ ꓗꓶꓸˍ ꓟ ꓕꓲ ꓘꓶꓽ ꓙꓳˍ ꓥ꓿ ꓐꓳ ꓓꓳ ꓬꓲꓼ ꓤ ꓠꓬꓲ ꓤ ꓐꓴ ꓣꓳ ꓕꓱ ꓟ ꓔꓯ ꓡꓳꓸ ꓠꓬꓲ ꓕꓯ ꓣꓳ ꓥ ꓟꓲ ꓗꓶꓸˍ ꓟ ꓗꓪ ꓠꓬ ꓬꓲ ꓓꓴ ꓟꓽ ꓥ ꓐꓷ꓿ ꓗꓶꓸ ꓢꓲ ꓠꓲ ꓮꓽ ꓧꓪꓹ ꓚꓳ ꓒꓯꓹ ꓐꓬ ꓡꓰ ꓓꓴ ꓥ ꓟꓲ ꓙꓳˍ ꓠꓬ ꓪ ꓜꓲ ꓘꓶꓻ ꓡꓶꓽ ꓓꓴ ꓙꓳˍ ꓥ꓿ ꓖꓳ ꓟ ꓐꓳ ꓓꓳ ꓣꓳ ꓠꓬ ꓗꓶꓸ ꓓꓴ ꓟꓽ ꓥ ꓐꓷ꓿ ꓗꓶꓸˍ ꓟ ꓡ ꓛꓱ ꓔꓯ ꓪꓴ-ꓢ ꓠꓲꓽ ꓙꓳˍ ꓡꓳ ꓐꓯˍ꓿ ꓢ ꓘꓶꓽ ꓕꓲ ꓘꓶꓽ ꓗꓪ ꓠꓬ ꓣꓳ ꓢꓳꓸ ꓵ ꓗꓷ ꓟ ꓠꓯꓸꓼ ꓗꓪ ꓛꓬꓻ ꓖꓴ ꓟꓽ ꓙꓳ ꓢꓲ ꓔꓯ ꓫꓵꓽ ꓧꓳꓸ ꓡꓰ ꓝꓲˍ ꓟ ꓡꓯꓼ ꓒꓯꓹ ꓕꓱ ꓟ ꓐꓯ ꓑꓲ ꓡ ꓕꓯ ꓮꓽ ꓠꓱ ꓗꓪ ꓟ ꓬꓲ-ꓫꓲ-ꓑꓲ ꓔꓯ ꓓꓵꓽ ꓙ ꓛꓲ ꓡ꓿ ꓬꓲ-ꓫꓲ-ꓑꓲ ꓠꓬ ꓕꓲ ꓪ ꓔꓲ ꓕꓳ 21 ꓕꓱ ꓗꓪ ꓐꓳ ꓓ ꓥ꓿ ꓮ ꓡꓲ ꓗꓷ ꓡꓰ ꓥ ꓐꓯ ꓕꓯ ꓠꓬ ꓬꓹ-ꓧ ꓪ ꓔꓲ ꓐꓱ ꓒ ꓕꓲ ꓗꓪ ꓠ ꓑꓳ ꓕꓶ ꓐꓯˍ ꓟ ꓛꓱꓼ ꓡꓱꓼ ꓐꓱ ꓮꓸ ꓓꓲ ꓙꓲˍ ꓟ ꓕꓲ ꓟ ꓙꓳˍ ꓐꓷ꓿ ꓮ ꓕꓯ ꓠꓬ ꓪ ꓔꓲ ꓮꓽ ꓘꓶꓸ ꓠꓲꓹ ꓫꓵˍ ꓐꓷ꓿ ꓪ ꓔꓲ ꓬꓹ-ꓧ ꓠꓬ ꓮꓽ ꓘꓶꓸ ꓠꓲꓹ ꓫꓵˍ ꓕꓯ ꓠꓬ ꓠ ꓑꓳ ꓕꓶꓳ꓾ ꓠꓴ ꓛꓱꓼ ꓡꓱꓼ ꓙꓲ ꓟ ꓥꓪ꓾ ꓠꓴ ꓛꓱꓼ ꓡꓱꓼ ꓙꓲ ꓟ꓾ ꓠꓴ ꓛꓱꓼ ꓡꓱꓼ ꓐꓱ ꓟ ꓥꓪ ꓔꓯ ꓪꓴꓽ ꓡꓯ ꓕꓱ ꓡꓱ ꓐꓯˍ꓿ ꓮ ꓕꓯ ꓠ ꓑꓳ ꓕꓶ ꓠꓬ ꓡꓰ ꓐꓯˍ꓾ ꓕꓱ ꓟ ꓠꓬ ꓥꓪ ꓡꓯꓼ ꓪ ꓟꓵꓽ ꓥ꓾ ꓠꓴ ꓔꓯ ꓮꓽ ꓔꓳ ꓪꓴꓽ ꓖꓶ ꓟꓽ ꓙꓲ ꓐꓯ ꓕꓯ꓾ ꓬꓲ ꓦꓶꓻ ꓕꓲ ꓐꓯ ꓡꓯ꓾ ꓬꓹ-ꓧ ꓕꓱ ꓟ ꓦꓶꓻ ꓕꓲ ꓕꓯ ꓠꓬ ꓬꓲ ꓤ ꓟꓶ ꓬꓲ-ꓫꓲ-ꓑꓲ ꓠꓬ ꓮ ꓡꓲ ꓐꓯ꓾ ꓞꓳ ꓒꓽ ꓟ ꓫꓵꓽ ꓦꓶꓻ ꓕꓲ ꓐꓯ ꓟ ꓫꓱ ꓫꓱ ꓥ ꓕꓲ ꓐꓯ ꓥꓳ꓿ ꓖꓳ ꓕꓯ ꓮ ꓡꓲ ꓐꓯ꓾ ꓠ ꓑꓳ ꓕꓶ ꓕꓲ ꓣꓳ ꓟ ꓥꓪ ꓔꓯ ꓬꓲ ꓛꓱꓼ ꓡꓱꓼ ꓐꓱ ꓟ ꓪꓴꓽ ꓟꓽ ꓫꓳ ꓡꓰ ꓐꓯ ꓫꓵ꓿ ꓠꓻ ꓫꓵꓽ ꓞꓲ ꓛꓬ ꓥꓪ ꓙꓽ ꓖꓶˍ ꓠꓲ ꓐꓯ ꓢꓲ ꓠꓲ ꓕꓲ ꓠꓬꓲ ꓙꓳˍ ꓠꓬ ꓠ ꓑꓳ ꓕꓶ ꓔꓯ ꓞꓳ ꓪꓽ ꓠꓬꓲꓽ ꓠꓬꓲ ꓖꓳ ꓢꓲ ꓕꓱ ꓕꓲ ꓣꓳ ꓟ ꓠꓬ ꓪꓴ-ꓢ ꓔꓯ ꓮꓽ ꓔꓳ ꓔꓳ ꓙꓱꓽ ꓢꓴ ꓥ ꓐꓰ ꓜꓲꓽ ꓜꓲꓽ ꓑꓰꓹ ꓑꓰꓹ ꓗꓷ ꓢꓲ ꓠꓲ ꓠ ꓑꓳ ꓕꓶ ꓔꓯ ꓡꓳ ꓓꓰ ꓡꓳ ꓢꓰꓽ ꓗꓷˍ ꓡꓳ ꓐꓯˍ ꓡꓳ꓿ ꓮ ꓟꓬ ꓟꓽ ꓞꓲ ꓖꓳꓼ ꓖꓳꓼ ꓧꓶꓸ ꓧꓶꓸ ꓟ ꓡꓯꓼ ꓢꓲ ꓖꓳꓼ ꓖꓳꓼ ꓧꓶꓸ ꓧꓶꓸ ꓟ ꓕꓱ ꓡꓱ ꓗꓷ ꓡꓰꓳ ꓥ꓿ ꓖꓳ ꓡꓱ ꓠꓬꓲ ꓬꓲ ꓟꓶꓽ ꓗꓪ ꓛꓲ ꓕꓯ ꓠꓬ ꓮ ꓡꓲ ꓗꓷ ꓡꓰ ꓪ꓿ ꓬꓹ-ꓧ ꓡꓰ ꓠꓲ ꓙꓲꓽ ꓙꓲ ꓡꓰ ꓔꓲ ꓟꓽ ꓪ ꓬꓲ ꓫꓵꓽ ꓡꓰ ꓠꓲ ꓮꓸ ꓠꓽ ꓡꓶꓽ ꓗꓪ ꓛꓲ ꓬꓲ-ꓫꓲ-ꓑꓲ ꓔꓯˍ ꓟꓲ ꓮꓸ ꓠꓽ ꓡꓲꓽ ꓜꓽ ꓡ ꓗꓪ ꓛꓲ ꓕꓱ ꓡꓱ ꓗꓷ ꓡꓰˍ ꓡꓳ ꓕꓱ ꓡꓱ ꓐꓯˍ꓿ ꓖꓳ ꓡꓱ ꓠꓬꓲ ꓢꓴ ꓛꓬꓻ ꓖꓴ ꓟꓽ ꓙꓳ ꓔꓯ ꓢꓰꓼˍ ꓟ ꓕꓱ ꓟ ꓠꓽ ꓟꓲ ꓠꓯ ꓕꓲ ꓒꓳꓹ ꓗꓪ ꓟꓲ ꓙꓲ ꓣꓱꓽ ꓓꓴ ꓙꓳˍ꓿ ꓠꓬꓲꓸ ꓟꓲ ꓦꓬꓼ ꓠꓬꓲ ꓕꓲ ꓟ ꓠꓯꓸꓼ ꓗꓪ ꓘꓶꓽ ꓕꓴ ꓗ ꓢꓲ ꓠꓲ ꓖꓳ ꓕꓲ ꓟ ꓔꓯ ꓢꓰꓼ ꓖꓶ ꓙ ꓠꓴ ꓔꓯ ꓕꓲ ꓖꓶˍ ꓠꓲ ꓒꓴ ꓡꓰ ꓠꓬꓲꓽ ꓢ ꓦꓬꓼ ꓣꓵ ꓡꓰ ꓞꓳ ꓢꓰꓼ ꓢꓴ ꓙꓳˍ ꓐꓯˍ ꓟ ꓒꓴ ꓠꓬꓲꓽ ꓢ ꓦꓬꓼ ꓖꓶ ꓠꓬ ꓖꓪ ꓢꓴ ꓡꓯ ꓢꓰꓼ ꓝꓲˍ ꓟ ꓕꓱ ꓡꓱ ꓫꓵꓻ ꓮꓽ ꓘꓶꓸ ꓙꓳˍ ꓐꓯˍ꓿ ꓬꓲ ꓠꓬ ꓕꓱ ꓡꓱ ꓬꓲ ꓓꓴ ꓟꓽ ꓥ꓿ ꓛꓰ ꓖꓴ ꓟꓽ ꓙꓳ ꓝꓲ ꓢꓰꓼ ꓟ ꓕꓲ ꓟ ꓠꓬ ꓪꓴ-ꓢ ꓟꓽ ꓠꓲꓹ ꓒꓴ ꓥ꓾ ꓙꓵꓽ ꓗ ꓟꓲ ꓟꓽ ꓠꓲꓹ ꓒꓴ꓾ ꓪ ꓔꓲ ꓥ ꓟꓲ ꓟꓽ ꓠꓲꓹ ꓒꓴ ꓥ꓿ ꓖꓳ ꓟ ꓐꓴ ꓓꓴ ꓣꓪ ꓡꓰ ꓕꓱ ꓥ ꓟꓲ ꓕꓱ ꓡꓱ ꓫꓵꓽ ꓟꓽ ꓬꓲ ꓪ ꓠꓹ ꓟ ꓣꓳ ꓮꓽ ꓘꓶꓸ ꓧꓪꓸ ꓛꓲ ꓓꓴ ꓙꓳˍ ꓥ꓿ ꓡꓲ ꓘꓶꓻ ꓕꓲ ꓘꓶꓻ ꓗꓪ ꓠꓬ ꓥꓶˍ ꓟ ꓚꓴꓽ ꓬꓲꓹ ꓓꓶꓽˍ ꓟ ꓠꓲꓹ ꓟ꓿ ꓥꓶˍ ꓟ ꓚꓴꓽ ꓬꓲꓹ ꓓꓶꓽˍ ꓐꓯˍ ꓟ ꓠꓬ ꓕꓲ ꓠꓬ ꓣꓳ ꓪ ꓡꓰ ꓠꓹ ꓟ ꓥ꓾ ꓣꓳ ꓟꓶ ꓡꓰ ꓠꓹ ꓟ ꓧꓶꓽ ꓒ ꓐꓯ ꓜꓴ ꓕꓲ ꓘꓶꓽ ꓙꓳ ꓡꓯ꓿ ꓞꓳ ꓶ ꓣꓳ ꓶ ꓒꓬꓱꓼ ꓡ ꓝꓲ ꓐꓯ ꓠꓴ ꓐꓯ ꓙꓴ ꓪ ꓪ ꓬꓲ ꓗ ꓠꓬ ꓪ ꓟ ꓠꓽ ꓬꓳ-ꓦ ꓡꓰ ꓢꓴ ꓮꓽ ꓬꓲꓼ ꓟꓽ ꓠꓸ ꓟꓽ ꓕꓲ ꓫꓵꓽ ꓢꓴ ꓶ ꓣꓳ ꓶ ꓒꓬꓱꓼ ꓡ ꓝꓲ ꓐꓯ ꓕꓲ ꓟ ꓜꓲꓽ ꓜꓲ ꓒꓲ ꓒꓲ ꓖꓪꓽ ꓓꓴ ꓬꓳ ꓫꓵꓽ ꓥꓳ ꓟ꓿ ꓖꓳ ꓟ ꓑꓶꓸ ꓓꓴ ꓣꓳ ꓠꓬ ꓢꓴ ꓶ ꓣꓳ ꓶ ꓕꓳ ꓓꓳ ꓪ ꓟ ꓥ ꓟꓲ ꓪꓴ-ꓢ ꓠꓲꓹ ꓡꓶꓽ ꓟꓽ ꓥ꓿ ꓝꓮꓲ ꓠꓬ ꓣꓳ ꓠꓬ ꓪ ꓠꓲꓹ ꓫꓵˍ ꓟ ꓑꓶꓸ ꓓꓴ ꓢꓴ ꓔꓯ ꓐꓬ ꓡꓰ ꓝꓲˍ ꓟ ꓟꓲ ꓥꓶˍ ꓟ ꓚꓴꓽ ꓬꓲꓹ ꓥ ꓟ ꓑꓶꓸ ꓓꓴ ꓣꓳ ꓠꓬ ꓕꓱ ꓡꓱ ꓬꓲ ꓓꓴ ꓟꓽ ꓥ ꓥ꓿ ꓖꓳ ꓟ ꓑꓶꓸ ꓓꓴ ꓟ-ꓕꓲ-ꓓꓳ 5 ꓕꓱ 30 ꓝꓲꓸ ꓗꓪ ꓐꓯ ꓔꓯ ꓠꓴ ꓡꓯꓼ ꓒꓯꓹ ꓠꓲ ꓮ ꓡꓲ ꓐꓯ ꓠꓴ ꓔꓯ ꓛꓬꓽ ꓟꓵˍ ꓙꓲ ꓝꓲ ꓡꓯ ꓐꓯ ꓡꓯꓼ ꓒꓯꓹ ꓟ ꓡꓰ ꓐꓯˍ ꓓꓶ ꓐꓯˍ ꓟ ꓮ ꓑ ꓡꓰ ꓐꓯ ꓠꓴ ꓟꓬ ꓢꓶꓽ ꓟ ꓠꓴ ꓔꓯ ꓛꓬꓽ ꓟꓵˍ ꓙꓱꓽ ꓡ ꓚꓱꓹ ꓚꓱꓹ ꓬꓰˍ ꓟ ꓠꓬ ꓟꓬ ꓢꓶꓽ ꓟ ꓡꓰ ꓐꓯˍ ꓗꓳ ꓡꓳ ꓒꓳ ꓐꓯˍ ꓠꓴ ꓛꓲ ꓒꓯꓹ ꓟ ꓛꓬꓽ ꓟꓵˍ ꓕꓳ ꓶ ꓝꓲ ꓐꓯ ꓠꓴ ꓛꓲ ꓒꓯꓹ ꓟ ꓡꓰ ꓐꓯˍ ꓛꓲ ꓒꓯꓹ ꓓꓶ ꓙꓳ ꓠꓬ ꓢꓶꓽ ꓗꓱꓹ ꓙꓳ ꓡꓯꓼ ꓒꓯꓹ ꓓꓶ ꓙꓳ ꓮꓸ ꓫꓵ ꓔꓯ ꓐꓯ ꓔꓬ ꓠꓽ ꓗꓷ ꓐꓱ ꓫꓬ ꓠꓯ ꓚꓲ ꓒꓯꓹ ꓓꓶˍ ꓟ ꓡꓰ ꓡꓯꓼ ꓒꓯꓹ ꓓꓶˍ ꓟ ꓡꓰ ꓐꓰ ꓟꓬ ꓢꓶꓽ ꓓꓶˍ ꓟ ꓡꓰ ꓐꓰ ꓠꓽ ꓗꓷ ꓐꓯˍ ꓟ ꓬꓲ ꓟꓸ ꓟꓲ ꓕꓱ ꓡꓱ ꓙꓳ ꓥ꓿ ꓖꓳ ꓟ ꓑꓶꓸ ꓓꓴ ꓠꓲꓹ ꓠꓵˍ ꓟ ꓬꓲꓼ ꓤ ꓠꓬꓲ ꓤ ꓐꓴ ꓕꓱ ꓡꓱ ꓫꓵꓽ ꓟꓽ ꓔꓱꓹˍ ꓟ ꓬꓲ ꓫꓵꓹ ꓙꓰ ꓥ ꓠꓬ ꓐꓬ ꓡꓰ ꓝꓴ ꓓꓴ ꓬꓲ ꓫꓵꓹ ꓙꓰ ꓔꓯˍ ꓟꓲ ꓣꓳ ꓮꓽ ꓘꓶꓸ ꓙ ꓟꓳ ꓠ ꓗꓹ꓿ ꓟ-ꓕꓲ-ꓓꓳ 5 ꓕꓱ 37 ꓝꓲꓸ ꓗꓪ ꓐꓯ ꓕꓯ ꓠꓬ ꓞꓳ ꓤ ꓠꓬ ꓥ ꓟ ꓔꓯ ꓠꓬ ꓥ ꓡꓳ ꓕꓱ ꓡꓱ ꓐꓯ ꓠ ꓗꓹ꓿ ꓟꓽ ꓥ ꓟ ꓠꓬ ꓟꓽ ꓥ ꓕꓱ ꓡꓱ ꓐꓯ ꓪ ꓝꓲ꓿ ꓕꓱ ꓟ ꓕꓲ ꓢꓲ ꓐꓯ ꓐꓯ ꓠꓬ ꓡꓰ ꓐꓯ ꓥꓶˍ ꓟ ꓖꓳ ꓕꓲ ꓣꓳ ꓗꓪ ꓐꓰ ꓡꓻ ꓟ ꓥ ꓡꓳ ꓐꓰ ꓕꓱ ꓡꓱ ꓐꓯ ꓔ꓿ ꓖꓳ ꓡꓱ ꓠꓬꓲ ꓣꓳ ꓥ ꓟꓲ ꓬꓲꓼ ꓤ ꓠꓬꓲ ꓤ ꓐꓴ ꓕꓱ ꓟ ꓔꓯ ꓟꓳꓸ ꓥ ꓟꓲ ꓣꓳ ꓮꓽ ꓐꓱ ꓶ ꓥ ꓟꓲ ꓮꓽ ꓘꓶꓸ ꓧꓪꓸ ꓛꓲ ꓓꓴ ꓙꓳˍ ꓥ꓿ ꓥ ꓠꓬ ꓥ ꓪ ꓡꓰ ꓟꓽ ꓥ ꓠꓬ ꓟꓽ ꓥ ꓪ ꓡꓰ ꓣꓳ ꓠꓬ ꓕꓱ ꓡꓱ ꓬꓲꓻ ꓠꓽ ꓗꓹ ꓫꓵꓽ ꓙꓳˍ꓿ ꓥꓶˍ ꓟ ꓚꓴꓽ ꓬꓲꓹ ꓓꓶꓽˍ ꓟ ꓕꓱ ꓟ ꓠꓬ ꓪꓴ-ꓢ ꓟꓽ ꓠꓲꓹ ꓒꓴ꓿ ꓝꓮꓲ ꓠꓬ ꓗꓶꓸ ꓘꓶꓽ ꓫꓸ ꓕꓱˍ ꓟ ꓟꓽ ꓔꓱꓹˍ ꓟ ꓢꓷꓸ ꓙ ꓟꓳ ꓙ ꓟ ꓟꓲ ꓪꓴ-ꓢ ꓟꓽ ꓠꓲꓹ ꓒꓴ ꓐꓰ ꓕꓱ ꓡꓱ ꓐꓯˍ ꓥ꓿ ꓕꓱ ꓟ ꓮꓽ ꓙꓵ ꓠꓬ ꓪꓴ-ꓢ ꓠꓲꓹ ꓜꓳˍ ꓡꓳ ꓫꓵꓽ ꓥꓳ꓿ ꓝꓮꓲ ꓠꓬꓲ ꓬꓲꓼ ꓤ ꓠꓬꓲ ꓤ ꓗꓳ ꓡꓳ ꓗꓪ ꓢꓯꓼ ꓡꓯꓽ ꓘꓳ ꓚꓱꓹ ꓛꓬꓻ ꓓꓳ ꓡ ꓢꓴ ꓞꓳ ꓮ ꓕꓲ ꓐꓱ ꓕꓲ ꓐꓯ ꓚꓬꓹ ꓥ꓿ ꓕꓲ ꓡꓰ ꓕꓲ ꓟꓸ ꓖꓶ ꓔꓯ ꓥꓳ ꓥꓪ ꓠꓲ ꓑ ꓫꓵ ꓫꓬ ꓥꓪ ꓠꓲ ꓑ ꓫꓵ ꓓꓶ ꓠꓴ ꓙꓴˍ ꓥ ꓥꓪ ꓟꓲ ꓔ ꓙ ꓡ ꓠꓯ ꓞꓳ ꓕꓲ ꓡꓰ ꓮꓸ ꓔꓳꓸ ꓝꓲ ꓢꓴ ꓙꓳˍ꓿ ꓖꓳ ꓡꓱ ꓥ ꓟꓲ ꓟꓲ ꓠꓯ ꓗꓪ ꓮꓸ ꓔꓳꓸ ꓟꓽ ꓝꓲ ꓢꓴ ꓖꓶ ꓮꓽ ꓘꓶꓸ ꓙꓳˍ꓿ ꓕꓱ ꓡꓱ ꓠꓲꓹ ꓟ ꓟ ꓮꓽ ꓘꓶꓸ ꓦꓶ ꓓꓰˍ ꓕꓯ ꓮꓸ ꓔꓳꓸ ꓮꓽ ꓘꓶꓸ ꓦꓶ ꓓꓰˍ ꓚꓴ ꓒꓯꓹ ꓔꓯ ꓮꓸ ꓔꓳꓸ ꓕꓽ ꓝꓲ ꓥ ꓐꓬ ꓡꓰ ꓚꓱꓹ ꓗꓪ ꓕꓲ ꓐꓱ ꓠꓬ ꓡꓰ ꓐꓯˍ ꓬꓲ ꓣꓳ ꓠꓯ ꓐꓯ ꓟ ꓚ ꓟꓬꓹ ꓥꓪ ꓠꓴ ꓮꓽ ꓟꓬꓹ ꓧꓪ ꓕꓲ ꓟ ꓙ ꓖꓴ ꓐꓯ ꓖꓴ ꓕꓲ ꓐꓱ ꓠꓽ ꓪ ꓪ ꓠꓴ ꓠꓲꓹ ꓟ ꓙꓲ ꓢꓴ ꓟ ꓙ ꓪ ꓪ ꓳ ꓬꓲ ꓟ ꓥꓪ ꓡꓰ ꓕꓲ ꓡꓰ ꓐꓯ ꓡꓳ꓾ ꓕꓲ ꓟ ꓕꓲ ꓡꓰ ꓐꓯ ꓡꓳ꓾ ꓥ ꓟꓽ ꓞꓳ ꓕꓲ ꓐꓯ ꓡꓳ ꓐꓯ ꓕꓯ ꓣꓳ ꓖꓶ ꓕꓲ ꓧꓪ ꓧꓪ ꓠꓬꓲ ꓕꓱ ꓡꓱ ꓗꓷ ꓡꓰ ꓚꓰꓼ ꓥ ꓠꓴ ꓠꓲꓹ ꓟ ꓔꓯ ꓡ ꓐꓯ ꓕꓯ ꓬꓲ ꓡꓰ ꓮꓸ ꓫꓵ ꓐꓯ ꓓꓴ ꓟꓽ ꓙꓳ ꓤ ꓬꓲ ꓙꓲ ꓟꓽ ꓓꓰ ꓥꓳ꓿ ꓳ ꓔ ꓠꓲ ꓟꓽ ꓙꓲˍ ꓟ ꓚꓱꓹ ꓗꓪ ꓕꓱ ꓡꓱ ꓫꓵꓽ ꓬꓲ ꓡ ꓕꓯ ꓠꓬ ꓣꓳ ꓠꓬ ꓮꓸ ꓔꓳꓸ ꓝꓲ ꓢꓴ ꓠꓬꓲ ꓕꓽ ꓬꓲ ꓙꓲˍ ꓟ ꓔꓯ ꓛꓱꓽˍ ꓠꓬ ꓮꓸ ꓔꓳꓸ ꓝꓲ ꓠꓹ ꓟ ꓠꓬ ꓟꓬꓱꓽ ꓐꓬꓱꓼ ꓘꓶꓽ ꓣꓳ ꓙꓳˍ ꓥ꓿ ꓙꓲˍ ꓟ ꓗꓪ ꓣꓱꓽ ꓪ ꓡꓰ ꓠꓹ ꓟ ꓣꓳ ꓢꓯꓼ ꓖꓶˍ ꓟ ꓗꓪ ꓥ ꓟꓲ ꓣꓳ ꓜ ꓟꓳ ꓓꓴ ꓙꓳˍ꓿ ꓕꓲ ꓧꓪꓹ ꓧꓪ ꓠꓬ ꓣꓳ ꓠꓬ ꓟꓽ ꓙꓲˍ ꓟ ꓗꓪ ꓣꓳ ꓠꓬ ꓢꓯꓼ ꓖꓶ ꓢꓲ ꓐꓬ ꓡꓰ ꓓꓴ ꓥ ꓟꓲ ꓮꓽ ꓟꓬꓹ ꓫꓵꓽ ꓙꓳˍ꓿ ꓣꓳ ꓠꓬ ꓟꓲ ꓠꓯ ꓗꓪ ꓢꓷꓸ ꓔꓯ ꓛꓳꓽ ꓒꓯꓹ ꓛꓳ ꓤ ꓙꓳˍ꓿ ꓣꓳ ꓔꓯ ꓔ ꓢꓴ ꓙꓳˍ ꓟ ꓡꓰ ꓣꓳ ꓔꓯ ꓟꓽ ꓔ ꓢꓴ ꓙꓳˍ ꓔ ꓠꓲ ꓕꓲ ꓧꓪꓹ ꓧꓪ ꓬꓲ ꓔꓯ ꓡꓰ ꓔ ꓢꓴ ꓙꓳˍ ꓕꓽ ꓓꓵꓽ ꓙ ꓠꓴ ꓔꓯ ꓗꓷ ꓔ ꓢꓴ ꓙꓳ꓿ ꓪ ꓟ ꓑꓶꓸ ꓓꓴ ꓣꓳ ꓔꓯ ꓟꓽ ꓔ ꓢꓴ ꓠꓯ ꓠꓴ ꓮꓽ ꓔꓳ ꓕꓱ ꓗ ꓬꓲ ꓔꓯ ꓔ ꓢꓴ ꓬꓲ ꓔꓯ ꓠꓴ ꓙ ꓖꓴ ꓟ ꓬꓲ ꓔꓯ ꓐꓯ ꓟꓸ ꓡ ꓥꓳ꓿ ꓳ ꓣꓳ ꓟ ꓠꓴ ꓔꓯ ꓕꓱ ꓡꓱ ꓐꓯˍ ꓟ ꓕꓱ ꓡꓱ ꓐꓯˍ ꓟ ꓐꓯ ꓡ꓿ ꓪ ꓔꓯ ꓠꓲ ꓣꓳ ꓔꓯ ꓡꓰ ꓔ ꓢꓴ ꓟꓽ ꓥ꓿ ꓢꓴ ꓔꓯ ꓗꓷ ꓔ ꓢꓴ ꓙꓳ ꓞꓳ ꓤ ꓠꓽ ꓮ ꓡꓲ ꓕꓲ ꓠꓬꓲ ꓛꓱꓼ ꓡꓱ ꓗꓪ ꓔ ꓢꓴ ꓙꓳ꓿ ꓪ ꓟ ꓑꓶꓸ ꓓꓴ ꓣꓳ ꓫꓸ ꓕꓱ ꓘꓶꓽ ꓗꓪ ꓣꓳ ꓮꓽ ꓘꓶꓸ ꓤ ꓟꓳ ꓠ ꓗꓹ ꓥ꓿ ꓣꓳ ꓠꓬ ꓟꓽ ꓙꓲˍ ꓟ ꓔꓯ ꓛꓱꓼ ꓮꓸ ꓔꓳꓸ ꓝꓲ ꓢꓴ ꓠꓬ ꓕꓽ ꓬꓰ꓿ ꓙꓲˍ ꓟ ꓔꓯ ꓛꓱꓼ ꓠꓬ ꓐꓬ ꓪꓴꓽ ꓡ ꓠꓹ ꓟ ꓙꓲ ꓖꓴ ꓙꓳ ꓠꓹ ꓟ ꓢꓯꓼ ꓖꓶ ꓡꓯꓽ ꓧꓳꓽ ꓟ ꓠꓬ ꓣꓳ ꓬꓲꓻ ꓙꓬ ꓙꓳˍ ꓐꓷ ꓥ꓿ ꓣꓳ ꓟꓸ ꓟꓲ ꓬꓲ ꓟꓶꓽ ꓕꓲ ꓝꓲꓸ ꓵ ꓓꓴ ꓥ ꓡꓳ꓿ ꓣꓳ ꓟꓸ ꓕꓳ ꓶ 12 ꓕꓱ ꓗꓪ ꓡꓳꓸ ꓠꓬꓲ ꓡꓯ꓿ ꓣꓳ ꓟꓸ ꓕꓳ ꓶ 12 ꓕꓱ 20 ꓝꓲꓸ ꓐꓰ 21 ꓝꓲꓸ ꓗꓸ ꓠꓯꓸ ꓢꓲ ꓗꓪ ꓖꓳ ꓡꓱ ꓠꓬꓲ ꓠꓴ ꓔꓯ ꓛꓳꓽ ꓙꓳ ꓢꓴ ꓦꓲ ꓟꓶꓽ ꓐꓷˍ ꓠꓬ ꓖꓶ ꓤ꓾ ꓬꓲ ꓢꓲꓼ ꓐꓷˍ ꓠꓬ ꓖꓶ ꓓꓳ꓿ ꓮ ꓡꓲꓳ ꓐꓯ ꓠꓬ ꓕꓱ ꓡꓱ ꓬꓰˍ ꓟ ꓠꓬ ꓬꓲ ꓪꓴꓸ ꓓꓵ ꓗꓪ ꓐꓬ ꓞꓹ ꓟ ꓮꓸ ꓔꓳꓸ ꓘꓳꓽ ꓟꓶꓽ ꓜꓲ ꓒꓵꓹ ꓖꓶˍ ꓟ ꓥ ꓡꓳ꓿ ꓥꓶˍ ꓟ ꓡꓰ ꓠꓴ ꓔꓯ ꓕꓽ ꓧꓪꓹ ꓡꓰ ꓝꓲ꓿ ꓖꓳ ꓡꓱ ꓥ ꓟꓲ ꓙꓲˍ ꓟ ꓡꓰ ꓥꓶˍ ꓟ ꓔꓯ ꓧꓪꓸ ꓡꓰ ꓝꓲ꓿ ꓖꓳ ꓡꓱ ꓠꓬꓲ ꓣꓳ ꓔꓯ ꓮꓸ ꓫꓵ ꓧꓪꓸ ꓧꓪꓸ ꓡꓰ ꓝꓲ ꓐꓯˍ꓾ ꓙꓲˍ ꓟ ꓔꓯ ꓛꓳ ꓧꓪꓸ ꓡꓰ ꓝꓲ ꓕꓱ ꓡꓱ ꓐꓯˍ꓿ ꓕꓱ ꓟ ꓪꓴ-ꓢ ꓤ ꓠꓱ ꓔꓯ ꓟꓸ ꓔꓬ ꓐꓯ ꓘꓶ ꓕꓲ ꓟ ꓥ꓿ ꓖꓳ ꓡꓱ ꓠꓬꓲ ꓬꓲꓼ ꓤ ꓠꓬꓲ ꓤ ꓐꓴ ꓟꓽ ꓙꓲˍ ꓟ ꓔꓯ ꓛꓳ ꓢꓯꓼ ꓖꓶ ꓐꓯ ꓠꓬ ꓬꓲ ꓡꓲ ꓞꓳ ꓡꓰ ꓠꓴ ꓡꓲ ꓞꓳ ꓡꓰ ꓬꓲ ꓡꓲ ꓞꓳ ꓡꓰ ꓣꓳ ꓡꓲ ꓞꓳ ꓡꓰ ꓕꓱ ꓡꓱ ꓗꓷ ꓡꓰ ꓓ꓿ ꓖꓳ ꓡꓱ ꓠꓬꓲ ꓣꓳ ꓠꓬ ꓟꓽ ꓙꓲˍ ꓟ ꓗꓪ ꓠꓬ ꓮ ꓡꓲ ꓐꓯ ꓮꓸ ꓔꓳꓸ ꓢꓰꓼ ꓢꓴ ꓬꓰ ꓠꓹ ꓔ꓿ ꓥꓶˍ ꓟ ꓡꓰ ꓠꓴ ꓔꓯ ꓔ ꓧꓪꓸ ꓡꓰ ꓝꓲ꓾ ꓙꓲˍ ꓟ ꓡꓰ ꓥꓶˍ ꓟ ꓔꓯ ꓧꓪꓸ ꓡꓰ ꓝꓲ ꓕꓱ ꓡꓱ ꓐꓯ ꓖꓶ ꓡ꓿ ꓖꓳ ꓟ ꓑꓶꓸ ꓓꓴ ꓣꓳ ꓔꓴ ꓗꓪ ꓥꓳ ꓙꓱ ꓕꓳ ꓗꓪ ꓢꓳ ꓗꓷˍ ꓟ ꓟꓸ ꓟꓲ ꓕꓱ ꓟ ꓠꓬ ꓪꓴ-ꓢ ꓬꓲ ꓧꓪꓽ ꓬꓲ ꓟꓽ ꓠꓲꓹ ꓒꓴˍ ꓟ ꓡꓰ ꓫꓵꓽ ꓥ ꓐꓯˍ ꓟ ꓔꓯ ꓟꓳꓸ ꓣꓳ ꓕꓲ ꓖ ꓕꓲ ꓘꓶꓽ ꓢꓳ ꓗꓷ ꓪ꓿ ꓣꓳ ꓟꓲ ꓠꓯ ꓗꓪ ꓢꓯꓸ ꓔꓯ ꓔꓯ ꓣꓳ ꓙꓻ ꓡꓯꓽ ꓘꓳ ꓚꓱꓹ ꓗꓪˍ ꓟꓲ ꓕꓱ ꓡꓱ ꓥꓳ꓾ ꓫꓸ ꓕꓱ ꓚꓱꓹ ꓗꓪˍ ꓟꓲ ꓕꓱ ꓡꓱ ꓥꓳ꓾ ꓟꓬ ꓢꓶꓽ ꓔꓱꓹ ꓠꓬꓲˍ ꓟ ꓗꓪˍ ꓟꓲ ꓕꓱ ꓡꓱ ꓥꓳ꓿ ꓪꓴ-ꓢ ꓠꓲꓹ ꓜꓳˍ ꓟ ꓟꓽ ꓒꓬꓱꓼ ꓡ ꓠꓹ ꓟ ꓣꓳ ꓞꓳ ꓙꓳ ꓚꓱꓹ ꓗꓪ ꓪꓴ-ꓢ ꓠꓲꓹ ꓒꓴˍ ꓟ ꓗꓪ ꓞꓳ ꓙꓳ ꓢꓲ ꓪꓴ-ꓢ ꓠꓲꓹ ꓒꓴˍ ꓟ ꓥꓳꓽ ꓫꓸ ꓕꓱ ꓐ ꓡ ꓠꓹ ꓟ ꓣꓳ ꓠꓯꓸꓼ ꓗꓪ ꓣꓳ ꓟꓷꓽ ꓠꓷꓹ ꓔꓯˍ ꓟꓲ ꓙꓵꓽ ꓢꓲ ꓣꓳ ꓠꓬ ꓪꓴ-ꓢ ꓤ ꓠꓲꓹ ꓬꓰˍ ꓟ ꓗꓪ ꓮꓸ ꓫꓵ ꓥ ꓟꓲ ꓙꓲˍ ꓟ ꓫꓸ ꓕꓱ ꓗꓴꓸ ꓠꓹ ꓟ ꓣꓳ ꓠꓯꓸꓼ ꓗꓪ ꓮ ꓕꓯˍ ꓟꓲ ꓪꓴ-ꓢ ꓡꓰ ꓣꓳ ꓔꓯ ꓔ ꓙꓰˍ ꓟ ꓟꓶ ꓠꓹ ꓟ ꓐꓱ ꓣꓳ ꓠꓬ ꓕꓱ ꓡꓱ ꓐꓰ ꓢꓯꓼ ꓕꓵꓼ ꓙꓰ ꓠ ꓗꓹ꓿ ꓮꓸ ꓫꓵ ꓗꓪˍ ꓟꓲ ꓪꓴ-ꓢ ꓤ ꓠꓱ ꓥ ꓟ ꓡꓰ ꓐꓰ ꓞꓳ ꓙꓳ ꓢꓲ ꓫꓸ ꓕꓱˍ ꓟꓲ ꓬꓰˍ ꓟ ꓟꓲ ꓕꓱ ꓡꓱ ꓠꓬ ꓪꓴ-ꓢ ꓠꓲꓹ ꓒꓴ ꓓꓴ ꓥꓳ꓾ ꓢꓲ ꓒꓽ ꓠꓲꓹ ꓒꓴ ꓗꓹ ꓛꓲ ꓓꓴ ꓥꓳ ꓐꓯ ꓢꓲ ꓠꓬꓲꓸ ꓟꓲ ꓕꓲ ꓗꓹ ꓕꓲ ꓘꓶꓽ ꓢꓯꓼ ꓖꓶ ꓓꓴ ꓟꓸ ꓟꓲ ꓕꓲ ꓗꓪ ꓛꓲ ꓥꓳ ꓥ꓿ ꓪꓽ ꓘꓴˍ ꓥꓳ꓿ ꓐꓹ ꓐ ꓪꓴ-ꓢ ꓠꓴ ꓐꓯ ꓘꓶ ꓕꓲ ꓗꓹ ꓕꓲ ꓘꓶꓽ ꓢꓳ ꓗꓷˍ ꓡꓳ꓿ ꓮ ꓟꓶ ꓥꓪ ꓠꓴꓽ ꓥꓳꓽ ꓙꓱ ꓕꓳ ꓶ ꓡꓯꓼ ꓫꓵ ꓢꓳ ꓔꓬ ꓟ ꓥ ꓡꓳ꓿ ꓥꓳꓽ ꓙꓱ ꓕꓳ ꓶ ꓢꓳ ꓔꓬ ꓟ ꓠꓯꓸꓼ ꓗꓪ ꓥꓪ ꓠꓴꓽ ꓮꓽ ꓙꓵ ꓡꓱꓸ ꓙ ꓜꓲꓼ ꓖꓳ ꓟꓽ ꓓ ꓟꓲ ꓕꓲ ꓖ ꓕꓲ ꓘꓶꓽ ꓖꓳ ꓐꓳ ꓔ ꓐꓳ ꓤ ꓢꓯꓼ ꓖꓶˍ ꓟ ꓠꓬ ꓥꓪ ꓠꓴꓽ ꓐꓱ ꓶ ꓬꓲꓻ ꓙ ꓓꓴ ꓒꓬꓱꓼ ꓡ ꓢꓲ ꓥꓪ ꓠꓴꓽ ꓟꓲ ꓠꓯ ꓗꓪ ꓢꓯꓸ ꓔꓬ ꓕꓯ ꓪꓴ-ꓢ ꓠꓴ ꓠꓲꓹ ꓜꓳˍ ꓟ ꓟꓲꓽ ꓟꓽ ꓬꓰ ꓠꓹ ꓟ꓾ ꓪꓴ-ꓢ ꓠꓴ ꓠꓲꓹ ꓒꓴˍ ꓟ ꓟꓲꓽ ꓬꓰ ꓗꓴꓸ ꓠꓹ ꓟ꓾ ꓥꓪ ꓠꓴꓽ ꓮ ꓡꓲ ꓕꓲ ꓣꓳ ꓔꓯˍ ꓟꓲ ꓪꓴ-ꓢ ꓠꓴ ꓦ ꓗꓪ ꓐꓰ ꓡꓰ ꓡꓯꓼ ꓫꓵ ꓠꓬꓲꓸ ꓖꓶ ꓢꓲ ꓠꓴ ꓤ ꓠꓱ ꓥ ꓟ ꓡꓰ ꓐꓰ ꓞꓳ ꓙꓳ ꓚꓴ ꓗꓪˍ ꓟꓲ ꓢꓴ ꓔꓯ ꓢꓴ ꓓꓴ ꓬꓰ ꓐ ꓡ ꓟ ꓠꓹ ꓟ ꓥꓪ ꓠꓴꓽ ꓮ ꓡꓲ ꓕꓲ ꓣꓳ ꓔꓯˍ ꓟꓲ ꓙꓽ ꓜꓲꓼ ꓠꓲꓹ ꓐꓰ ꓢꓷꓸ ꓠꓲꓹ ꓙꓽ ꓜꓲꓼ ꓠꓲꓹ ꓐꓰ ꓢꓯꓼ ꓪꓽ ꓥꓪ ꓠꓴ ꓠꓯꓸꓼ ꓗꓪ ꓡꓳ ꓖꓶ ꓡꓯ꓿ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿